ꓮꓽ ꓙꓵ ꓢꓴ ꓕꓯꓽ ꓢꓲ ꓗꓪ ꓪꓴ-ꓢ ꓠꓵ ꓠꓲꓹ ꓐꓰ ꓬꓲ ꓣꓱꓽ ꓛꓰ ꓓꓽ ꓟ ꓮ ꓕꓯ ꓟꓲ ꓙꓳ ꓔꓬ ꓝꓲ꓿ ꓠꓬꓲ ꓟꓲ ꓕꓱ ꓕꓲ ꓙꓵꓹ ꓗꓪ ꓙꓻ ꓡꓯꓽ ꓘꓳ ꓠꓲꓹ ꓫꓵˍ ꓟ ꓟꓸ ꓟꓲ ꓠꓽ ꓕꓲ ꓛꓳꓺ ꓪꓴꓽ ꓡ ꓝꓲ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓟ-ꓕꓲ 13 ꓕꓱ ꓗꓪ ꓡꓳꓸ ꓠꓬꓲ ꓙꓰ ꓡꓯ꓿ ꓟ-ꓕꓲ ꓕꓳ ꓶ 13 ꓕꓱ 27 ꓗꓪ ꓐꓰ 30꓾ ꓟ-ꓕꓲ 13 ꓕꓱ 27꓿ ꓖꓳ ꓕꓯ ꓦ ꓟꓲ ꓢꓲ ꓒꓽ ꓬꓲ ꓚꓳ ꓑꓸ ꓐꓴ ꓠꓬ ꓬꓲ ꓔꓯ ꓡ ꓢꓲ ꓢꓲ ꓒꓽꓳ꓾ ꓠꓴ ꓦ ꓟꓲ ꓗꓪ ꓠꓬ ꓠꓴ ꓡꓰ ꓙꓲˍ ꓟ ꓫꓵꓸ ꓫꓵꓸ ꓗꓷꓳ ꓟꓽ ꓥ ꓡ꓿ ꓫꓱꓸ ꓢꓶꓽ ꓠꓬ ꓮ ꓡꓲ ꓗꓪ ꓐꓰ ꓡꓻˍ ꓡ ꓐꓰ ꓠ ꓠꓬꓲˍ ꓡꓳ꓿ ꓖꓳ ꓕꓯ ꓬꓲ ꓡꓰ ꓬꓲ ꓪꓽ ꓔꓯ ꓒꓳꓹ ꓖꓶ ꓢꓲ ꓕꓱ ꓟ ꓠꓽ ꓛꓴꓽ ꓙꓳ ꓢꓴ ꓕꓲ ꓣꓳ ꓡꓰ ꓬꓰ ꓗꓷ ꓟ ꓥ ꓡꓳ ꓐꓯˍ ꓡꓳ꓿ ꓚꓳ ꓑꓸ ꓐꓴ ꓡꓰ ꓬꓲ ꓔꓯ ꓠꓴ ꓥꓪ ꓠꓴꓽ ꓔꓯ ꓚꓵꓹ ꓦ ꓗꓷ ꓝꓲ ꓠꓲꓹ ꓫꓵˍ ꓡ ꓐꓯˍ ꓡꓳ꓿ ꓬꓲ ꓒꓳꓹ ꓖꓶ ꓢꓲ ꓟꓽ ꓥ꓾ ꓠꓴ ꓪꓽ ꓡꓰ ꓫꓱꓸ ꓢꓶꓽ ꓔꓯ ꓚꓵꓹ ꓗꓷ ꓠꓬ ꓫꓳꓺˍ ꓟꓲ ꓚꓵꓹ ꓑꓶ ꓡ ꓥꓳ꓿ ꓠꓬꓲꓽ ꓫꓵꓽ ꓡꓱꓸꓼ ꓔꓯ ꓶꓼ ꓝꓲꓸ ꓗꓪ ꓛꓲ ꓕꓲ ꓡꓰꓹꓼ ꓪꓴꓽ ꓡ ꓝꓲ꓾ ꓶꓼ ꓝꓲꓸ ꓗꓪ ꓥꓪ ꓡꓰ ꓶꓼ ꓢꓴ ꓔꓯ ꓫꓱꓸ ꓢꓶꓽ ꓧꓶꓸ ꓕꓯ ꓖꓳ ꓫ ꓢꓲ ꓛꓴ ꓠꓹ ꓟ ꓕꓲ ꓟꓬꓸ ꓕꓲ ꓟꓬꓸ ꓧꓶꓹ ꓔ꓿ ꓖꓳ ꓗꓸ ꓠꓯꓸ ꓫꓪ ꓔꓯ ꓖꓳ ꓫ ꓢꓲ ꓥꓪ ꓜꓽ ꓗꓹ ꓗꓪ ꓫ ꓗꓷ ꓔ ꓐꓰ ꓐꓯ ꓖꓶˍ ꓥꓳ ꓐꓯˍ ꓡꓳ꓿ ꓟꓲ ꓠꓯ ꓕꓱ ꓟ ꓠꓯꓸꓼ ꓗꓪ ꓪꓴ-ꓢ ꓤ ꓠꓱ ꓐꓴ ꓗꓳꓸ ꓡꓳ ꓗꓪ ꓫꓪ ꓐꓰ ꓫꓱꓸ ꓢꓶꓽ ꓫꓪ ꓚꓵ ꓟ ꓠꓬ ꓢꓯꓼ ꓟꓬ ꓝꓸ ꓟꓶ ꓢꓴ ꓪꓴ-ꓢ ꓤ ꓠꓱ ꓚꓵ ꓟ ꓔꓯ ꓐꓯ ꓔꓬ ꓥꓳ꓿ ꓫꓱꓸ ꓢꓶꓽ ꓐꓯˍ ꓟ ꓠꓬ ꓮꓽ ꓡ ꓫꓱꓸ ꓮꓽ ꓡ ꓫꓱꓸ ꓔ ꓢꓴ ꓟ ꓔꓯ ꓫꓱꓸ ꓫꓱꓸ ꓗꓹ ꓬꓲ ꓒꓬꓱꓽ ꓠꓬ ꓫꓱꓸ ꓪꓴꓸ ꓡꓰ ꓥ ꓟꓲ ꓬꓲ ꓠꓲꓹ ꓟ ꓘꓴꓽ ꓗꓪ ꓟꓽ ꓫꓱꓸ ꓔ ꓟ ꓔꓯ ꓠꓬ ꓫꓱꓸ ꓢꓶꓽ ꓕꓱ ꓡꓱ ꓐꓯ ꓐꓷ꓿ ꓦ ꓟꓲ ꓔꓯ ꓥꓳꓽ ꓗꓪ ꓡꓳꓸ ꓠꓬꓹ ꓕꓯ ꓫꓪ ꓫꓵꓸ ꓫꓵꓸ ꓗꓷ ꓠꓬ ꓫꓱꓸ ꓢꓶꓽˍ ꓟꓲ ꓣꓳ ꓡꓳ꓿ ꓫꓱꓸ ꓢꓶꓽ ꓣꓳ ꓡ ꓟ ꓑꓶꓸ ꓓꓴ ꓚꓳ ꓑꓸ ꓐꓴ ꓡꓰ ꓐꓯ ꓖꓶˍ ꓟ ꓠꓬ ꓢꓲ ꓒꓽꓳ ꓣꓳ ꓦ ꓟꓲ ꓗꓪ ꓠꓬ ꓠꓴ ꓦ ꓟꓲ ꓗꓪ ꓠꓬ ꓫꓪꓽ ꓡꓰ ꓫꓵꓸ ꓔ ꓡꓳ ꓟꓽ ꓥ ꓡ꓿ ꓫꓱꓸ ꓢꓶꓽ ꓮ ꓡꓲ ꓗꓪ ꓐꓰ ꓓꓳ ꓡ ꓡ ꓕꓱ ꓡꓱ ꓐꓯ ꓕꓽ ꓕꓱ ꓟ ꓛꓴꓽ ꓙꓳ ꓢꓴ ꓠꓲ ꓬꓰˍ ꓟ ꓥꓳ꓿ ꓪꓴꓸ ꓡꓰ ꓐꓯ ꓥ ꓠꓴꓽ ꓠꓲꓹ ꓚꓵꓹ ꓩꓴ ꓓꓴ ꓥ ꓐꓯꓳ꓿ ꓕꓽ ꓚꓵꓹ ꓫꓱꓸ ꓢꓶꓽ ꓔꓯ ꓚꓵꓹ ꓠꓬ ꓫꓪ ꓔꓯˍ ꓟꓲ ꓚꓵꓹ ꓑꓶ ꓡ ꓥꓳ꓿ ꓖꓳ ꓡꓱ ꓠꓬꓲ ꓶꓼ ꓝꓲꓸ ꓗꓪ ꓛꓲ ꓕꓲ ꓡꓰꓸꓼ ꓐꓰ ꓓꓻ ꓝꓲ ꓐꓰ ꓐꓯ ꓩꓴ ꓡ ꓐꓷ꓿ ꓠꓬꓲꓸ ꓟꓲ ꓣꓳ ꓘꓴ ꓜꓲ ꓞꓳ ꓠꓯꓸꓼ ꓗꓪ ꓥ ꓟꓲ ꓕꓱ ꓡꓱ ꓥꓳ꓿ ꓮꓽ ꓙꓵ ꓘꓴ ꓜꓲ ꓞꓳ ꓠꓬ ꓪꓴ-ꓢ ꓦ ꓟꓲ ꓗꓪ ꓙꓳˍ ꓟ ꓪꓴ-ꓢ ꓜꓻ ꓫꓵꓸ ꓫꓵꓸ ꓔ ꓟ ꓫꓪ ꓫꓵꓸ ꓓꓰꓽ ꓥꓳ꓿ ꓖꓳ ꓡꓱ ꓥ ꓟꓲ ꓫꓪ ꓫꓵꓸ ꓗꓳ ꓡꓳ ꓗꓪ ꓚꓬꓼ ꓩꓴ ꓡ ꓟ ꓫꓳꓹ ꓩꓴ ꓡ ꓟ ꓫꓱꓸ ꓢꓶꓽ ꓟ ꓮꓽ ꓠꓱ ꓗꓪ ꓐꓰ ꓢ ꓖꓪ ꓢꓲ ꓒꓽ ꓡ ꓗꓪ ꓛꓲ ꓫꓳꓹ ꓞꓹ ꓟ ꓔꓯ ꓡꓳꓸ ꓟꓴ ꓓ ꓥ꓿ ꓬꓲ ꓪꓴꓸ ꓕꓲ ꓘꓶꓽ ꓬꓰ-ꓢꓴ ꓡꓰ ꓠꓻ ꓫꓬꓹ ꓖꓶˍ ꓕꓯ ꓡꓴꓽ ꓘꓹ 14 ꓕꓱ 1 ꓝꓲꓸ ꓗꓪ ꓐꓰ ꓡꓳꓸ ꓠꓬꓹ ꓕꓯ ꓬꓰ-ꓢꓴ ꓠꓬ ꓠꓽ ꓦꓬꓼ ꓠꓬꓲ ꓕꓲ ꓟ ꓗꓪ ꓠꓽ ꓦꓬꓼ ꓠꓬꓲ ꓐꓯˍ ꓟ ꓠꓬ ꓟꓴꓽ ꓗꓪ ꓟꓲ ꓠꓯ ꓚꓰꓼ ꓗꓸ ꓠꓯꓸ ꓫꓵꓽ ꓠꓬꓲ ꓕꓲ ꓠꓬꓲ ꓪꓴ-ꓢ ꓠꓹ ꓟ ꓔꓯ ꓠꓽ ꓦꓬꓼ ꓠꓬꓲ ꓐꓯˍ ꓥꓳ꓿ ꓠꓽ ꓦꓬꓼ ꓠꓬꓲ ꓖꓳ ꓕꓲ ꓠꓬꓲ ꓗꓪ ꓬꓰ-ꓢꓴ ꓠꓬ ꓠꓻ ꓫꓬꓹ ꓖꓶ ꓔꓬ ꓐꓷ꓿ ꓖꓳ ꓕꓯ ꓫꓱꓸ ꓢꓶꓽ ꓕꓲ ꓣꓳ ꓟ ꓒ-ꓡꓲ-ꓢꓷ ꓐꓴ ꓞꓳ ꓪꓴꓽ ꓢꓳ ꓟ ꓐꓴ ꓙꓵꓽ ꓗ ꓒ ꓐꓴ ꓕꓲ ꓣꓳ ꓟ ꓡꓰ ꓐꓯˍ ꓠꓴ ꓪꓽ ꓟꓸ ꓒ ꓠꓬ ꓠꓽ ꓦꓬꓼ ꓠꓬꓲ ꓗꓪ ꓠꓻ ꓫꓬꓹ ꓟꓽ ꓓ꓾ ꓙꓵꓽ ꓗ ꓔꓯ ꓛꓬ ꓥ ꓕꓱ ꓟ ꓬꓰ ꓟꓽ ꓓ ꓐꓯ ꓓꓴ ꓟ ꓕꓱ ꓡꓱ ꓕꓱ ꓡꓱ ꓫꓵꓽ ꓠꓽ ꓪꓴ-ꓢ ꓗꓪ ꓐꓰ ꓡꓻ ꓫꓵꓽ ꓟꓽ ꓥ꓾ ꓠꓽ ꓦꓬꓼ ꓠꓬꓲ ꓔꓯ ꓡꓰ ꓟꓽ ꓒꓵꓽ ꓫꓵꓽ ꓕꓱ ꓡꓱ ꓐꓯ ꓡ ꓐꓷ꓿ ꓥꓪ ꓔꓽ ꓬꓰ-ꓢꓴ ꓡꓰ ꓐꓯ ꓖꓶˍ ꓟ ꓠꓬ ꓡꓴꓽ ꓘꓹ 14 ꓕꓱ 5 ꓝꓲꓸ ꓗꓪ ꓳ ꓡꓱ ꓐꓯ ꓠꓴ ꓪꓽ ꓔꓯ ꓕꓲ ꓘꓶꓽ ꓠ ꓠꓬꓲ ꓠꓲ ꓠꓽ ꓦꓬꓼ ꓠꓬꓲ ꓗꓪ ꓟꓲ ꓘꓴꓻ ꓗꓪ ꓠꓴ ꓪꓽ ꓮꓸ ꓠꓬꓲꓽ ꓮꓸ ꓣꓳ ꓞꓰꓻ ꓓꓵꓽ ꓡꓰ ꓕꓽ ꓟꓽ ꓣꓴ ꓓꓳ ꓡ ꓡ꓿ ꓠꓽ ꓦꓬꓼ ꓠꓬꓲ ꓗꓪ ꓠꓬ ꓮꓸ ꓣꓳ ꓮꓸ ꓠꓬꓲꓽ ꓟꓲ ꓘꓴꓻ ꓗꓪ ꓞꓰꓻ ꓕꓯ ꓠꓴ ꓪꓽ ꓠꓲꓹ ꓞ ꓖꓴ ꓓꓳ ꓡ ꓡꓳ꓿ ꓟꓽ ꓫꓵꓻ ꓠꓹ ꓟ ꓐꓱ ꓚꓬꓴ ꓓꓳ ꓡ ꓡꓳ ꓟꓽ ꓥ ꓡ꓿ ꓬꓲ ꓪꓽ ꓚꓵ ꓚꓵ ꓖꓴ ꓖꓳ ꓡꓱ ꓚꓬꓴ ꓔ ꓥꓳ꓿ ꓠꓬꓲꓸ ꓟꓲ ꓕꓱ ꓗꓪ ꓠꓻ ꓢꓴ ꓒꓬꓽ ꓢꓴ ꓠꓲꓽ ꓪ ꓔꓲꓸ ꓡꓰ ꓐꓱ ꓓꓴꓽ ꓐꓱ ꓡꓰ ꓐꓱ ꓞꓳꓹ ꓦ ꓟ ꓡ ꓞꓳ ꓕꓱ ꓕꓲ ꓣꓳ ꓔꓯ ꓣꓴ ꓖꓶ ꓓꓴ ꓟ ꓪꓴ-ꓢ ꓟꓲꓽ ꓙꓬ ꓗꓪ ꓛꓲˍ ꓡ꓿ ꓮꓸ ꓠꓬꓲꓽ ꓔꓯ ꓟꓽ ꓛꓬ ꓕꓽ ꓞꓳ ꓤ ꓪ ꓜꓲ ꓟꓽ ꓛꓬ꓿ ꓮꓸ ꓠꓬꓲꓽ ꓓꓯꓽ ꓢ ꓞꓳ ꓤ ꓒꓵꓽˍ ꓡꓯ ꓐꓯ ꓓꓴ ꓟ ꓬꓰ-ꓢꓴ ꓡꓰ ꓕꓱ ꓡꓱ ꓒꓶꓽ ꓟꓸ ꓖꓶˍ ꓐꓷ꓿ ꓬꓰ-ꓢꓴ ꓠꓬ ꓠꓻ ꓫꓬꓹ ꓒꓬꓽ ꓫꓬꓹ ꓔ ꓕꓽ ꓟꓲ ꓫꓱꓸ ꓢꓶꓽ ꓥ ꓟꓲ ꓙꓳˍ꓾ ꓙꓲˍ ꓟ ꓫꓵꓸ ꓥ ꓟꓲ ꓙꓳˍ꓿ ꓬꓰ-ꓢꓴ ꓠꓬ ꓢꓯꓼ ꓟꓬ ꓟꓸ ꓟꓲ ꓒ-ꓡꓲ-ꓢꓷ ꓐꓴ ꓠꓬ ꓫꓱꓸ ꓢꓶꓽ ꓫꓱꓸ ꓮꓽ ꓡ ꓫꓱꓸ ꓛꓴꓽ ꓙꓳ ꓢꓴ ꓟ ꓕꓱ ꓔꓲ ꓙꓱ ꓡꓯꓽ ꓘꓳ ꓓꓴ ꓔꓳꓹ ꓡꓯꓽ ꓘꓳ ꓓꓴ ꓙꓳ ꓚꓰꓼ ꓐꓷ ꓐꓯ ꓓꓴ ꓟ ꓪꓴꓸ ꓗꓪ ꓛꓲ ꓦ ꓟ-ꓕꓲ 12 ꓕꓱ 22 ꓝꓲꓸ ꓗꓪ ꓠꓲꓽ ꓖꓼ ꓓꓳ ꓔꓬ ꓕꓯ ꓬꓰ-ꓢꓴ ꓠꓬ ꓢꓲꓽ ꓫꓬ ꓟ ꓦ ꓟꓲ ꓗꓪ ꓐꓰ ꓠꓲꓽ ꓓꓵꓽ ꓢꓴ ꓔꓯ ꓠꓲꓽ ꓖꓼ ꓓꓳ ꓩꓴ ꓪ꓿ ꓖꓳ ꓡꓱ ꓥ ꓟꓲ ꓫꓱꓸ ꓢꓶꓽ ꓕꓲ ꓜꓴ ꓟ ꓡꓰ ꓐꓯˍ ꓒ-ꓡꓲ-ꓢꓷ ꓐꓴ ꓙꓵꓽ ꓗ ꓒ ꓐꓴ ꓐꓯˍ ꓟ ꓠꓬ ꓒꓲꓼ ꓕꓱ ꓣꓴ ꓟ ꓠꓽ ꓐꓲ-ꓜꓲ-ꓐꓶ ꓗꓪ ꓚꓳꓸ ꓠꓲꓽ ꓖꓼ ꓪ ꓫꓵꓽ ꓥ꓾ ꓐꓲ-ꓜꓲ-ꓐꓶ ꓠꓲꓽ ꓢꓯꓼ ꓗꓪ ꓚꓳꓸ ꓠꓲꓽ ꓖꓼ ꓥ ꓐꓯˍ꓿ ꓐꓲ ꓜꓲ ꓐꓶ ꓐꓯˍ ꓟ ꓠꓬ ꓬꓲ ꓟꓸ ꓟꓲ ꓒꓶꓻ ꓓꓳ ꓡ ꓕꓯ ꓫꓵꓻ ꓟ ꓬꓲ ꓛꓵꓽ ꓔꓯ ꓦꓴ ꓩꓴ ꓩꓴ ꓢꓴ ꓫꓵꓻ ꓟ ꓠꓲꓽ ꓐꓱ ꓫꓬ ꓣꓳ꓿ ꓢꓲꓽ ꓫꓬ ꓟ ꓮꓸ ꓓꓲꓽ ꓢꓲꓽ ꓫꓬ ꓟ ꓔꓯ ꓟꓽ ꓒꓵꓽˍ ꓟ ꓦ ꓠꓲꓽ ꓦ ꓢꓲ ꓦ ꓓꓯꓽ ꓢ ꓮꓽ ꓘꓶꓸ ꓟꓽ ꓒꓵꓽˍ ꓟ ꓫꓵꓻ ꓟ ꓠꓲꓽ ꓦ ꓗꓪ ꓙꓳ ꓖꓳ ꓫꓵꓽ ꓥ ꓐꓯꓳ꓿ ꓬꓰ-ꓢꓴ ꓠꓬ ꓢꓲꓽ ꓫꓬ ꓟ ꓦ ꓗꓪ ꓐꓰ ꓖꓼ꓿ ꓖꓳ ꓡꓱ ꓥ ꓟꓲ ꓔꓳꓹ ꓢꓴ ꓕꓲ ꓜꓴꓻ ꓟ ꓠꓬ ꓟꓽ ꓫꓬꓻ ꓟ ꓫꓵꓻ ꓟ ꓠꓲꓽ ꓗꓪ ꓙꓳ ꓠꓲꓽ ꓖꓼ ꓥ ꓕꓱ ꓡꓱ ꓐꓯ ꓡ ꓪ꓿ ꓳꓸ ꓟ ꓠꓬ ꓫꓪ ꓐꓰ ꓫꓱꓸ ꓢꓲ ꓠꓬ ꓕꓲ ꓓꓶꓽ ꓪꓴꓽ ꓡ ꓝꓲ ꓐꓯˍ ꓟ ꓠꓬ ꓕꓱ ꓡꓱ ꓖꓼ ꓕꓱ ꓫꓵꓽ ꓟꓽ ꓙꓲˍ ꓟ ꓟꓲ ꓙꓳ꓾ ꓟꓽ ꓙꓲˍ ꓟ ꓐꓰ ꓙꓲˍ ꓟ ꓠꓬ ꓕꓱ ꓕꓲ ꓙꓱ ꓕꓲ ꓙꓱ ꓙꓰ ꓔꓬ ꓟ ꓔꓯ ꓡꓳꓸ ꓟꓴ ꓓ꓿ ꓖꓳ ꓡꓱ ꓥ ꓟ ꓑꓶꓸ ꓓꓴ ꓬꓰ-ꓢꓴ ꓡꓰ ꓐꓯ ꓖꓶˍ ꓟ ꓠꓬ ꓟ-ꓕꓲ 12 ꓕꓱ 31 ꓝꓲꓸ ꓗꓪ ꓠꓴ ꓪꓽ ꓠꓬ ꓢꓲꓽ ꓫꓬ ꓟ ꓔꓯ ꓠꓲꓹ ꓟꓽ ꓫꓬ ꓟ ꓘꓰꓼ ꓒꓵꓹ ꓦ ꓠꓲꓽ ꓢꓷꓸ ꓕꓱ ꓡꓱ ꓐꓯ ꓫꓵꓽ ꓠꓯ ꓢꓲꓽ ꓫꓬ ꓟ ꓔꓯ ꓛꓬ ꓗꓷ ꓢꓴ ꓔ ꓟꓽ ꓖ ꓖꓶ ꓡ ꓟ ꓐꓯ ꓠꓹ ꓟ ꓟꓸ ꓠꓹ ꓟ ꓪꓴꓸ ꓗꓪ ꓟꓸ ꓓꓳ ꓡ ꓓꓴ ꓟ ꓥ ꓪ꓿ ꓕꓱ ꓟ ꓡꓰ ꓟꓽ ꓞꓲ ꓢꓲ-ꓟꓴ ꓦꓲ ꓗꓪ ꓜꓽ ꓜꓽ ꓕꓯ ꓡꓴꓽ ꓘꓹ 7 ꓕꓱ 36 ꓝꓲꓸ ꓗꓪ ꓓꓰ ꓢꓴ ꓢꓲ-ꓟꓴ ꓦꓲ ꓗꓪ ꓜꓽ ꓜꓽ ꓕꓯ ꓜꓽ ꓟꓶ ꓜꓽ ꓕꓲ ꓣꓳ ꓠꓬ ꓥꓳ ꓢꓲ ꓬꓲ ꓟꓬ ꓐꓲ ꓡꓰ ꓬꓰ-ꓢꓴ ꓛꓲ ꓒꓯꓹ ꓔꓯ ꓒ ꓡꓰ ꓝꓲ ꓢꓲ ꓬꓳ ꓞꓱꓻ ꓗꓪ ꓚꓳ ꓢꓲꓹ ꓖꓴ ꓠꓬꓹ ꓥ ꓙꓳ꓿ ꓕꓽ ꓢꓲ-ꓟꓴ ꓓꓵꓽ ꓙ ꓟ ꓡꓰ ꓓꓵꓽ ꓙ꓿ ꓪꓴꓸ ꓗꓪ ꓔꓬ ꓢꓴ ꓐꓴ ꓞꓳ ꓪꓴꓽ ꓞꓳ ꓔꓲ ꓬꓴ-ꓓ ꓡ ꓞꓳ ꓐꓴ ꓓꓵꓽ ꓙ ꓟ ꓠꓬ ꓕꓱ ꓟ ꓠꓽ ꓟꓷꓽ ꓠꓷꓹ ꓝꓸ ꓢꓴ ꓐꓯ ꓟ ꓠꓽ ꓮꓽ ꓔꓳ ꓐꓯ ꓛꓶꓽ ꓥ꓿ ꓟꓷꓽ ꓠꓷꓹ ꓝꓸ ꓢꓴ ꓥ ꓕꓽ ꓠꓽ ꓜꓽ ꓟꓶ ꓜꓽ ꓕꓱ ꓟ ꓠꓽ ꓬꓲ ꓔꓯ ꓟꓽ ꓠꓷꓽ ꓝꓲ ꓫꓵꓽ ꓥꓳ꓿ ꓜꓽ ꓟꓶ ꓜꓽ ꓕꓱ ꓟ ꓠꓬ ꓝꓴꓲ ꓙꓳ ꓢꓴ ꓡꓯ꓾ ꓟꓽ ꓙꓲˍ ꓟ ꓬꓰ ꓢꓴ ꓡꓯ꓿ ꓮꓸ ꓫꓵ ꓪꓴꓸ ꓠꓬꓲ ꓕꓱ ꓡꓱ ꓬꓲ ꓛꓲ ꓒꓯꓼ ꓔꓯ ꓪꓴꓻ ꓠꓬꓹ ꓝꓲ ꓥ꓾ ꓬꓲ ꓛꓲ ꓒꓯꓼ ꓔꓯ ꓫꓵꓹ ꓠꓬꓹ ꓝꓲ ꓥ ꓐꓯ ꓓꓴ ꓟ ꓕꓱ ꓡꓱ ꓬꓲ ꓪꓽ ꓟꓽ ꓐꓯ ꓓꓳ ꓡ ꓥ ꓟꓲ ꓠꓲꓹ ꓟ ꓠꓯꓸꓼ ꓗꓪ ꓢꓲ-ꓟꓴˍ ꓟꓲ ꓖꓳ ꓡꓱ ꓓꓵꓽ ꓙ ꓔꓬ꓿ ꓖꓳ ꓕꓯ ꓬꓰ-ꓢꓴ ꓡꓰ ꓐꓯꓳ꓾ ꓢꓲ-ꓟꓴ꓾ ꓠꓴ ꓦꓲ ꓗꓪ ꓥꓪ ꓓꓵꓽ ꓡꓺꓳ꓿ ꓥꓪ ꓔꓯ ꓛꓲ ꓒꓯꓹ ꓖꓶ ꓟꓽ ꓞꓲꓽ ꓖꓶ ꓡ꓾ ꓛꓲ ꓒꓯꓹ ꓞꓲꓽ ꓓꓴ ꓬꓲꓻ ꓙꓬ ꓖꓶ ꓟꓽ ꓖꓶ ꓡ꓿ ꓬꓲ-ꓢꓷ-ꓡꓰ ꓬꓴ-ꓓ ꓡ ꓞꓳ ꓡꓰ ꓗꓪ ꓠꓬ ꓪꓰ ꓤ ꓔꓯ ꓘꓳ ꓣꓴˍ ꓓꓴ ꓟ ꓠꓬ ꓛꓲ ꓒꓯꓹ ꓞꓲꓽ ꓓꓴ ꓡꓯꓹ ꓐꓯ ꓬꓲꓻ ꓙꓬ ꓟꓶ ꓕꓯ ꓔꓯꓹ ꓖꓶ ꓙꓰ ꓢꓲ ꓘꓳ ꓣꓴˍ ꓟ ꓬꓲ ꓡꓲꓽ ꓙꓳˍ ꓐꓴ꓿ ꓬꓰ-ꓢꓴ ꓔꓯ ꓖꓳ ꓡꓱ ꓟꓽ ꓘꓳ ꓣꓴ ꓡ꓿ ꓖꓳ ꓡꓱ ꓥ ꓟꓲ ꓤ ꓟꓶ ꓤ ꓕꓱ ꓟ ꓠꓽ ꓬꓲ ꓓꓵꓽ ꓡ ꓔ ꓑꓳꓸ ꓬꓲ ꓟꓬ ꓐꓲ ꓡꓰ ꓥꓪ ꓛꓲ ꓒꓯꓹ ꓔꓯ ꓞꓲꓽ ꓖꓶ ꓡ꓾ ꓬꓲ ꓪꓴꓸ ꓞꓱꓻ ꓡꓰ ꓥꓪ ꓔꓯ ꓫꓵꓹ ꓖꓶ ꓡ꓿ ꓕꓱ ꓡꓱ ꓐꓯ ꓩꓴ ꓡ ꓓꓴ ꓟ ꓥ ꓪ꓿ ꓗꓴꓸ ꓠꓬꓲ ꓬꓰ-ꓢꓴ ꓔꓯ ꓙꓵꓻˍ ꓟ ꓬꓰ ꓖꓶˍ ꓟ ꓤ ꓟꓶ ꓤ꓾ ꓤ ꓟꓶ ꓤ ꓠꓬ ꓬꓰ-ꓢꓴ ꓔꓯ ꓮꓽ ꓘꓶꓸ ꓠꓲꓹ ꓠꓵ ꓢꓲ ꓠꓲꓹ ꓟ ꓠꓽ ꓠꓲꓹ ꓟꓲ ꓠꓲꓹ ꓠꓵ ꓫꓸ ꓟꓲ ꓫꓸ ꓟꓴ ꓢꓲ ꓠꓲ ꓬꓲ ꓝꓴꓲ ꓖꓽ ꓖꓶ ꓗꓷ ꓟ ꓑꓶꓸ ꓓꓴ ꓕꓱ ꓡꓱ ꓬꓰ ꓡ ꓕꓽ ꓔꓳꓹ ꓢꓴ ꓫꓱꓸ ꓢꓶꓽ ꓟ ꓥ ꓟꓲ ꓮꓽ ꓘꓶꓸ ꓘꓶꓻ ꓡꓶꓽ ꓬꓰ ꓪ꓿ ꓳ ꓡꓰ ꓘꓶꓻ ꓡꓶꓽ ꓓꓴ ꓬꓲ ꓫꓵꓹ ꓙꓵꓽ ꓕꓱ ꓡꓱ ꓓꓳ ꓠꓹ ꓐꓷ꓿ ꓙꓲˍ ꓟ ꓬꓰ ꓠꓬ ꓟꓽ ꓙꓲˍ ꓟ ꓟꓲ ꓗꓽ ꓔ ꓟ ꓟꓲ ꓕꓱ ꓡꓱ ꓙꓳˍ ꓐꓷ ꓐꓯˍ ꓟ ꓔꓯ ꓟꓳꓸ ꓡꓳꓹ ꓢꓷ ꓡꓰ ꓓꓽ ꓥ꓿ ꓝꓮꓲ ꓐ-ꓕꓲ-ꓟꓲ-ꓪꓴ ꓟ-ꓘꓳ 10 ꓕꓱ 46 ꓝꓲꓸ ꓗꓪ ꓐꓰ ꓡꓳꓸ ꓠꓬ ꓕꓯ ꓐ-ꓕꓲ-ꓟꓲ-ꓪꓴ ꓠꓬ ꓦꓵꓻ ꓡ ꓕꓯ ꓡꓰ ꓟꓬ ꓔꓶ ꓢꓴ ꓥꓳ꓿ ꓖꓳ ꓠꓬꓲ ꓟꓬ ꓔꓶ ꓢꓴ ꓕꓱ ꓟ ꓠꓬ ꓓ-ꓪꓵ ꓢꓲꓽ ꓤ ꓡꓯꓹ ꓤ ꓬꓰ-ꓢꓴ ꓥꓪ ꓔꓯ ꓫꓱꓸ ꓤ ꓙ ꓡ ꓢꓲ ꓠꓲ ꓥꓪ ꓟꓬ ꓢꓶꓽ ꓔꓯ ꓠꓬꓲꓸ ꓟꓳꓻ ꓡ ꓝꓲ ꓐꓰ ꓘꓴꓻ ꓔꓬꓳ꓿ ꓖꓳ ꓡꓱ ꓥ ꓟꓲ ꓞꓳ ꓜꓴꓻ ꓞꓳ ꓟꓯꓼ ꓠꓬ ꓡꓰ ꓐꓯ ꓠꓴ ꓕꓽ ꓘꓴ ꓟꓽ ꓪꓴꓸ ꓠꓬ ꓠꓸ ꓟꓲ ꓠꓲ ꓟꓽ ꓓ꓿ ꓮꓸ ꓫꓵ ꓪꓴꓸ ꓤ ꓪ ꓕꓲ ꓑ ꓠꓽ ꓬꓰ-ꓢꓴ ꓠꓽ ꓠꓴ ꓔꓯ ꓫꓱꓸ ꓤ ꓠꓬꓹ ꓪꓽ ꓟꓶ ꓞꓳ ꓜꓴꓻ ꓞꓳ ꓟꓯꓼ ꓕꓲ ꓠꓬ ꓒꓵꓽ ꓔ ꓓꓴ ꓟ ꓮ ꓡꓲ ꓢꓲ ꓠꓴ ꓔꓯ ꓣꓱꓽ ꓙ ꓟ ꓠꓬꓹ ꓟꓶ ꓢꓲ ꓟꓽ ꓪꓴꓸ ꓠꓬꓹ ꓟꓽ ꓪꓴꓸ ꓠꓬꓹ ꓐꓯ ꓠꓴ ꓪ ꓐ-ꓕꓲ-ꓟꓲ-ꓪꓴ ꓔꓯ ꓗꓽ ꓔ ꓢꓴ ꓬꓲ ꓖꓳ ꓡꓱ ꓔꓲ ꓙꓳ꓿ ꓖꓳ ꓡꓱ ꓥ ꓟꓲ ꓐ-ꓕꓲ-ꓟꓲ-ꓪꓴ ꓠꓬ ꓡꓯꓼ ꓧꓪ ꓕꓴ ꓡꓯꓼ ꓫꓵ ꓘꓴ ꓕꓽ ꓬꓰ-ꓢꓴ ꓠꓬ ꓡꓰ ꓐꓯ ꓐ-ꓕꓲ-ꓟꓲ-ꓪꓴ ꓔꓯ ꓕꓲ ꓗꓪ ꓧꓳꓽ ꓡꓯ ꓐꓯꓳ꓿ ꓮ ꓕꓯ ꓬꓲ ꓛꓳꓽ ꓒꓯꓼ ꓐꓴ ꓙꓰ ꓢꓲ ꓐ-ꓕꓲ-ꓟꓲ-ꓪꓴ ꓔꓯ ꓧꓳꓽ ꓖꓰ ꓪ꓿ ꓠꓴ ꓮꓸ ꓫꓵ ꓠꓲꓹ ꓫꓵˍ ꓡ꓾ ꓥꓪ ꓠꓬꓲ ꓟꓳꓻ ꓡ ꓠꓲꓹ ꓫꓵˍ ꓡꓳ ꓐꓯ ꓕꓯ ꓦꓵꓻ ꓕꓯ ꓡꓰ ꓟꓬ ꓔꓶ ꓢꓴ ꓥ ꓟ ꓔꓯ ꓞꓹ ꓐꓰ ꓠꓬꓲ ꓟꓳꓻ ꓡ ꓞꓳ꓿ ꓬꓰ-ꓢꓴ ꓠꓬ ꓫꓪ ꓫꓵꓸ ꓡꓰ ꓐꓰ ꓙꓲˍ ꓟ ꓞꓳ ꓤ ꓔꓯ ꓠꓬꓲ ꓟꓳꓻ ꓡ ꓠꓹ ꓟ ꓟꓲꓽ ꓬꓰ ꓢꓴ꓿ ꓖꓳ ꓗꓪ ꓞꓳ ꓜꓴꓻ ꓗꓳꓸ ꓡꓳ ꓗꓪ ꓕꓲ ꓐꓱ ꓠꓬ ꓗꓽ ꓔ ꓢꓴ ꓕꓽ ꓠꓬꓲ ꓟꓳꓻ ꓝꓲ ꓕꓲ ꓞꓲꓼ ꓕꓲ ꓑ ꓠꓬ ꓛꓱꓽ ꓔꓯꓹ ꓗ ꓠꓬ ꓝꓲ ꓫꓸ ꓙꓵ ꓟꓶ ꓙꓵ ꓝꓲ ꓣꓳꓽ ꓡꓰ ꓐꓰ ꓕꓽ ꓙꓰ ꓠ ꓡ ꓝꓲ ꓐꓯ ꓛꓲ ꓶ ꓠꓲ ꓪꓴꓸ ꓗꓪ ꓗꓽ ꓢꓴ ꓟ ꓕꓲ ꓩꓴ ꓗꓽ ꓢꓴ ꓐꓰ ꓬꓰ ꓙ ꓢꓴ ꓟ ꓔꓱꓹ ꓙꓱ ꓕꓲ ꓜꓴꓻ ꓕꓲ ꓜꓴꓻ ꓕꓲ ꓡꓰ ꓡ ꓔꓬ ꓟ ꓔꓯ ꓡꓳꓸ ꓟꓴ ꓓ ꓥ꓿ ꓥ ꓡꓳ꓿ ꓙꓱ-ꓣꓴ-ꓢ-ꓡꓱ ꓗꓪ ꓬꓰ-ꓢꓴ ꓡ ꓕꓯ ꓝꓮꓲ ꓕꓲ ꓘꓶꓽ ꓡꓴꓽ ꓘꓹ 19 ꓕꓱ 35 ꓝꓲꓸ ꓗꓪ ꓡꓳꓸ ꓠꓬ ꓕꓯ ꓙꓱ-ꓣꓴ-ꓢ-ꓡꓱ ꓗꓪ ꓬꓰ-ꓢꓴ ꓓꓵꓽ ꓡꓺꓳ꓿ ꓬꓲ ꓠꓬ ꓕꓳ ꓡ ꓟꓴꓽ ꓙꓽ ꓜꓶꓽ ꓢꓲ ꓠꓲ ꓙꓱ-ꓣꓴ-ꓢ-ꓡꓱ ꓡꓳ ꓒꓱ ꓗꓪ ꓡ ꓥ ꓐꓯꓳ꓿ ꓗꓴ ꓡꓱ ꓡ ꓗꓷ ꓕꓯ ꓞꓳ ꓜꓴꓻ ꓞꓳ ꓟꓯꓼ ꓠꓬ ꓦꓳ-ꓢ-ꓠ ꓢꓲ ꓒꓽ ꓟꓲ ꓗꓪ ꓐꓰ ꓡ ꓢꓴ ꓪ ꓔꓲ ꓔꓯ ꓶꓼ ꓙꓳ ꓫꓱꓹ ꓙꓳ ꓝꓲ ꓐꓰ ꓟꓶ ꓖꓴ ꓡꓰ ꓕꓲ ꓘꓴ ꓠꓬ ꓐꓴ꓿ ꓦ ꓟꓲ ꓗꓪ ꓙꓳ ꓡ ꓢꓴ ꓠꓬ ꓢꓲ ꓛꓬ ꓑꓴ ꓤ ꓘꓶꓹ ꓔꓯ ꓡ ꓢꓲ ꓢꓲ ꓛꓬ ꓑꓴ ꓙ ꓖꓴ ꓗꓪ ꓘꓳꓽ ꓖꓴ ꓠꓲ ꓐꓴ ꓞꓲ ꓮꓸ ꓫꓵ ꓟꓽ ꓙꓳ ꓢꓲ ꓠꓬ ꓐꓴ ꓞꓲ ꓡꓱꓸ ꓢꓲ ꓠꓲ ꓙ ꓖꓴ ꓗꓪ ꓘꓳꓽ ꓠꓲ ꓖꓳ ꓢꓲ ꓪꓸ ꓤ ꓪꓸ ꓗꓹ ꓛꓲ ꓠꓲ ꓘꓴꓻ ꓠꓬꓲ ꓥꓪ ꓠꓴꓽ ꓢꓲ ꓒꓽ ꓟꓲ-ꓢ-ꓬ ꓛꓲ ꓡ ꓪ꓿ ꓢꓲ ꓒꓽ ꓟꓲ ꓗꓪ ꓐꓰ ꓡ ꓢꓴ ꓶꓼ ꓙꓳ ꓫꓱꓹ ꓙꓳ ꓝꓲ ꓐꓯ ꓢꓲ ꓕꓲ ꓘꓴꓻ ꓠꓬꓹ ꓪ꓿ ꓬꓲ ꓠꓬ ꓕꓳ ꓡ ꓟꓳꓼ ꓙꓽ ꓜꓶꓽ ꓢꓲ ꓕꓱ ꓡꓱ ꓡ ꓔꓬ ꓖꓳ ꓕꓯ ꓗꓽ ꓢꓴ ꓟ ꓡꓰ ꓔ꓿ ꓙꓱ-ꓣꓴ-ꓢ-ꓡꓱ ꓗꓪ ꓞꓳ ꓪꓴꓽ ꓞꓳ ꓔꓲ ꓕꓲ ꓜꓴ ꓟ ꓠꓬ ꓟꓸ ꓒꓳ ꓠꓴ ꓛꓳꓽ ꓒꓯꓹ ꓐꓴ ꓕꓲ ꓠꓬ ꓢꓴ ꓓꓴ ꓟ ꓠꓴ ꓟꓽ ꓑ ꓙꓽ ꓡ꓿ ꓠꓲꓹ ꓢ ꓗꓽ ꓕꓱ ꓗꓪ ꓣꓳ ꓔꓯ ꓣꓳ ꓟ ꓠꓲ ꓙꓲꓽ ꓟ ꓠꓴ ꓟꓽ ꓢꓷꓸ꓿ ꓣꓳ ꓟꓵꓽ ꓔꓯ ꓣꓳ ꓟ ꓠꓲ ꓢꓰꓼ ꓡ ꓥꓳ꓾ ꓘꓶꓻ ꓡꓶꓽ ꓡ ꓥꓳ꓿ ꓠꓲꓹ ꓢ ꓗꓽ ꓕꓲ ꓐꓯꓳ꓿ ꓬꓰ-ꓢꓴ ꓐꓯˍ ꓟ ꓮꓸ ꓫꓵ ꓐꓯˍ꓿ ꓠꓬꓲꓸ ꓟꓲꓽ ꓕꓱ ꓗꓪ ꓕꓱ ꓕꓲ ꓜꓴꓻ ꓟ ꓑ ꓫꓬꓼ ꓜꓽ ꓜꓽ ꓕꓲ ꓜꓴꓻ ꓟ ꓟꓽ ꓘꓴ ꓔꓴ ꓡ ꓥꓳ ꓐꓯ ꓠꓽ ꓠꓲ ꓙ ꓖꓴ ꓗꓪ ꓘꓳꓽ ꓔ ꓟ ꓮꓸ ꓛꓵꓹ ꓕꓲ ꓢꓶꓽ ꓡꓰ ꓕꓲ ꓢꓶꓽ ꓠꓬ ꓬꓲ ꓟꓷꓽ ꓠꓷꓹ ꓙꓳ ꓡ ꓢꓲ ꓘꓴꓻ ꓡ ꓥꓳ ꓐꓯ ꓪ꓿ ꓙꓵꓽ ꓗ ꓟꓸ ꓒ ꓐꓴ ꓠꓬ ꓕꓲ ꓠꓬꓲ ꓕꓲ ꓠꓬꓲ ꓟꓸ ꓟꓲ ꓵ꓾ ꓕꓲ ꓠꓬꓲ ꓕꓲ ꓠꓬꓲ ꓟꓸ ꓟꓲ ꓵ꓿ ꓬꓲ-ꓢ-ꓬ ꓟꓷꓽ ꓠꓷꓹ ꓝꓸ ꓢꓴ ꓠꓬ ꓮ ꓡꓲ ꓝꓸ ꓔ ꓟ ꓕꓲ ꓣꓳ ꓡꓰ ꓕꓲ ꓣꓳ ꓠꓲ ꓝꓸ ꓔ ꓟ ꓣꓳ ꓬꓲ ꓢꓴ ꓪꓽ ꓢꓷꓸ꓿ ꓠꓴ ꓪꓽ ꓔꓲ ꓠꓬ ꓙ ꓣꓳꓽ ꓣꓳꓽ ꓡꓰ ꓕꓳ ꓡ ꓟꓴꓽ ꓙꓽ ꓜꓶꓽ ꓢꓲ ꓠꓴ ꓡꓳ ꓒꓱ ꓗꓪ ꓓꓵꓽ ꓡ ꓥꓳ ꓐꓱ ꓫꓬꓼ ꓙꓵꓽ ꓟꓸ ꓦ ꓖꓴ꓿ ꓖꓳ ꓡꓱ ꓥ ꓟꓲ ꓠ ꓠꓹ ꓦ ꓥ ꓟꓲ ꓢꓷꓸ ꓔ ꓥ ꓟꓲ ꓦ ꓗꓪ ꓟꓬ ꓔꓶ ꓡꓰ ꓟ ꓑꓶꓸ ꓓꓴ ꓬꓰ-ꓢꓴ ꓔꓯ ꓘꓳ ꓣꓴ ꓟꓽ ꓐ ꓡ꓿ ꓖꓳ ꓡꓱ ꓠꓬꓲ ꓬꓰ-ꓢꓴ ꓠꓬ ꓟꓬ ꓐꓲ ꓓꓳ ꓢꓲ ꓙꓱ-ꓣꓴ-ꓢ-ꓡꓱꓳ꓾ ꓙꓱ-ꓣꓴ-ꓢ-ꓡꓱꓳ꓾ ꓮ ꓶ ꓟ ꓠꓲ ꓬꓲ ꓤ ꓤ ꓔꓯ ꓕꓱ ꓡꓱ ꓟꓵ ꓖꓶˍ ꓟ ꓡꓰ ꓐꓰ ꓥꓪ ꓡꓰ ꓠꓴ ꓔꓯ ꓟꓵ ꓖꓶ ꓠꓹ ꓟ ꓮ ꓟꓬ ꓧꓪ ꓡ ꓗꓷꓳ꓿ ꓖꓳ ꓡꓱ ꓥ ꓟꓲ ꓠꓴ ꓪꓽ ꓟꓽ ꓘꓳ ꓣꓴ꓿ ꓮ ꓟꓶ ꓠꓽ ꓠꓴ ꓪꓽ ꓔꓬ ꓖꓴ ꓦꓲ ꓟꓽ ꓙꓳ ꓗ ꓡꓰˍ ꓥꓳ꓿ ꓕꓱ ꓗꓪ ꓮꓸ ꓛꓲ ꓕꓲ ꓢꓶꓽ ꓡꓰ ꓕꓲ ꓢꓶꓽ ꓠꓬ ꓟꓽ ꓥ ꓦ ꓗꓷ ꓟ ꓕꓲ ꓢꓶꓽ ꓡꓰ ꓟꓽ ꓙꓳ ꓗꓷ ꓡꓰˍ ꓥꓳ ꓐꓰ ꓕꓱ ꓡꓱ ꓐꓯ ꓗꓷꓳ꓿ ꓳ ꓟ ꓠꓬ ꓬꓰ-ꓢꓴ ꓠꓬ ꓬꓰ-ꓢꓴ ꓟꓴꓽ ꓗꓪ ꓓꓯ ꓗꓸ ꓠꓯꓸ 40 ꓘꓳꓼ ꓕꓽ ꓮ ꓓ 70 ꓘꓳꓼ ꓕꓽ ꓣꓳ-ꓟ ꓟꓯꓼ ꓢꓲ ꓒꓽ ꓔꓲ ꓔꓳꓼ ꓡ ꓢꓲ ꓠꓲ ꓮꓸ ꓛꓲ ꓮꓽ ꓙꓵ ꓔꓯ ꓥ ꓩꓴ ꓟ ꓠꓬ ꓮꓸ ꓫꓵ ꓪꓴꓸ ꓠꓬꓲ ꓥ ꓥ ꓐꓯ ꓕꓯ ꓢꓳ-ꓡꓳ-ꓟꓳ ꓠꓲ ꓫꓬꓹ ꓓꓴ ꓟ ꓦꓲ ꓕꓱ ꓟ ꓪꓴꓸ ꓗꓸ ꓠꓯꓸ ꓪꓴꓸ ꓟ ꓢꓳ-ꓡꓳ-ꓟꓳ ꓫꓬꓹ ꓓꓴ ꓟ ꓟꓽ ꓥ ꓠꓯ ꓖꓳ ꓡꓱ ꓥ ꓟꓲ ꓪꓴꓸ ꓗꓪ ꓬꓰ-ꓢꓴ ꓦꓬꓼ ꓠꓬꓲ ꓗꓪ ꓫꓬꓹ ꓔ ꓟ ꓖꓶ ꓫꓵꓻ ꓖꓼ ꓘꓶꓸ ꓠꓷꓼ ꓦ ꓪꓴꓸ ꓟ ꓮꓸ ꓔꓳ ꓟ ꓛꓳ ꓕꓽ ꓙꓵꓻ ꓕꓽ ꓙꓳ ꓡꓱꓼ ꓬꓰ ꓙꓳ ꓚꓴꓸ ꓪꓽ ꓗꓹ ꓠꓬ ꓕꓲ ꓗꓷ ꓢꓲ ꓠꓲ ꓟꓽ ꓥ ꓦ ꓟ ꓕꓲ ꓢꓶꓽ ꓟꓲ ꓟꓽ ꓙꓳ ꓗꓷ ꓡꓰ ꓟ ꓖꓳ ꓡꓱ ꓗꓷ ꓡꓰ ꓫꓬꓹ ꓐꓷ꓿ ꓪꓴꓸ ꓕꓽ ꓓ 70 ꓘꓳꓼ ꓗꓪ ꓙꓳ ꓠꓽ ꓬꓲ-ꓢꓷ-ꓡꓰ ꓐꓴ ꓠꓽ ꓙꓵꓻ ꓙꓱ-ꓣꓴ-ꓢ-ꓡꓱ ꓗꓪ ꓔꓬ ꓟ ꓪ ꓡꓰꓳ꓿ 1948 ꓘꓳꓼ ꓕꓽ ꓢꓲ ꓬꓲ-ꓢꓷ-ꓡꓰ ꓐꓴ ꓠꓬ ꓬꓲ ꓪꓽ ꓟꓵꓽ ꓗꓪ ꓬꓲꓼ ꓡ ꓓꓴ ꓟ ꓥꓳ꓿ 70 ꓘꓳꓼ ꓗꓪ ꓐꓰ 1948 ꓘꓳꓼ ꓮ ꓠꓬ ꓟꓶ ꓗꓷ ꓢ ꓬꓰ꓿ ꓬꓰ-ꓢꓴ ꓔꓯ ꓬꓰ-ꓢꓴ ꓠꓬ ꓮ ꓶ ꓟ ꓠꓲ ꓟꓵˍ ꓡꓰ ꓟꓵˍ ꓡꓰ ꓐꓯ ꓪꓰ ꓠꓲ ꓬꓰ-ꓢꓴ ꓔꓯ ꓐꓯ ꓘꓶ ꓔꓯ ꓟꓽ ꓠ ꓠꓹ ꓡꓱꓼ ꓡ ꓟꓽ ꓫꓳꓸ ꓟ ꓑꓶꓸ ꓓꓴ ꓬꓲ ꓪꓽ ꓗꓴꓷꓼ ꓠꓯꓸꓼ ꓗꓪ ꓔꓬ ꓟ ꓪ ꓟ ꓬꓲ-ꓢꓷ-ꓡꓰ ꓡ ꓞꓳ ꓐꓴ ꓕꓱ ꓡꓱ ꓗꓷ ꓡꓰ꓿ ꓕꓱ ꓡꓱ ꓗꓷ ꓡꓰ ꓟ ꓑꓶꓸ ꓓꓴ ꓖꓳ ꓗꓪ ꓬꓰ-ꓢꓴ ꓓꓵꓽ ꓡ ꓕꓯ ꓘꓳ ꓣꓴ ꓢꓴ ꓠꓬ ꓐꓯ ꓞꓲꓽ ꓡꓵꓸ ꓢꓲ ꓘꓳꓽ ꓢꓴ ꓘꓳꓽ꓾ ꓢꓲ ꓛꓬ ꓑꓴ ꓘꓳꓽ ꓢꓴ ꓘꓳꓽ꓾ ꓪꓸ ꓤ ꓪꓸ ꓘꓴ ꓢꓴ ꓘꓴ꓾ ꓬꓲ ꓠꓬ ꓗꓽ ꓢꓴ ꓟꓽ ꓟꓲ ꓪꓴꓸ ꓖꓴ ꓡꓰ ꓔꓲ ꓗꓽ ꓠꓬ ꓪꓴꓸ ꓡꓰ ꓠꓲ ꓫꓪ ꓐꓰ ꓫꓵꓸ ꓢꓶꓽ ꓠꓬ ꓕꓲ ꓓꓶꓽ ꓪꓴꓽ ꓡ ꓝꓲ ꓐꓯˍ ꓟ ꓕꓱ ꓡꓱ ꓔꓳ ꓫꓬꓹ ꓐꓷ꓿ ꓮ ꓟꓶ ꓕꓲ ꓘꓶ ꓛꓳꓽ ꓟ ꓕꓲ ꓟ ꓗꓪ ꓠꓬ ꓢꓲꓽ ꓫꓬ ꓟ ꓬꓯꓼ ꓡ ꓕꓯ ཙꓲ ꓓꓴ ꓠꓬꓲꓽ ꓕꓱ ꓕꓲ ꓞꓲꓹ ꓗꓪ ꓐꓰ ꓡꓳꓸ ꓠꓬ ꓕꓯ ꓥꓪꓽ ꓞꓲ ꓠꓬꓲ ꓑꓮꓲ ꓗꓪ ꓢꓲꓽ ꓫꓬ ꓟ ꓦ ꓬꓯꓼ ꓡꓺꓳ ꓙꓳ꓿ ꓒꓲ-ꓕꓱ ꓟꓸ ꓟꓲ ꓚ ꓩꓴ ꓡ ꓟ ꓠꓬ ꓦꓲ-ꓐꓲ-ꓣꓳ ꓥꓳꓽ ꓗꓪ ꓚꓳꓹ ꓚ ꓩꓴ ꓡ ꓕꓯ ꓦꓵꓻ ꓕꓯ ꓡꓰ ꓢꓷꓸ ꓟ ꓥꓳꓽ ꓗꓪ ꓚꓳꓹ ꓞꓲ ꓥꓪꓽ ꓟꓵꓽ ꓗꓪ ꓚꓳꓹ ꓡ ꓟ ꓮꓽ ꓙꓵ ꓠꓬ ꓮꓽ ꓟ ꓥꓳꓽ ꓮꓽ ꓟ ꓠ ꓠꓹ ꓟꓶˍ ꓙꓳ꓿ ꓮꓽ ꓟ ꓦꓰꓽ ꓟ ꓘꓴꓽ ꓙꓳ ꓓꓳ ꓡ ꓕꓽ ꓫꓸ ꓕꓱˍ ꓟ ꓕꓱ ꓥꓳ ꓕꓱ ꓫꓵꓽ ꓟ ꓠ ꓠꓹ ꓟꓶˍ ꓢꓲ ꓬꓲ ꓪꓽ ꓠꓲꓹ ꓟ ꓠꓯꓸꓼ ꓗꓪ ꓮꓽ ꓘꓶꓸ ꓗꓸ ꓬꓯꓼ ꓡꓰ ꓟ ꓑꓶꓸ ꓓꓴ ꓖꓳ ꓕꓲ ꓙꓵꓹ ꓗꓪ ꓖꓳ ꓕꓲ ꓠꓬꓲ ꓗꓪ ꓒꓳꓹ ꓬꓲꓼ ꓡ ꓢꓴ ꓖꓳ ꓓꓱ ꓔꓲꓹ ꓟꓶ ꓢꓴ ꓢ ꓔꓴ ꓛꓲ ꓙꓳ ꓡꓰꓳ꓿ ꓕꓲ ꓠꓬꓲ ꓛꓲ ꓒꓬꓱꓼ ꓡ ꓟ ꓔꓯ ꓔꓳꓹ ꓢꓴ ꓮ ꓡꓲ ꓐꓯˍ ꓒꓲ ꓬꓲꓼ ꓕꓲ ꓜꓴ ꓟ ꓠꓽ ꓛꓱꓼ ꓡꓱꓼ ꓙꓲ ꓓꓳꓹ ꓟꓬꓽ ꓜꓲ ꓡꓰ ꓢꓲ ꓠꓲ ꓛꓱꓼ ꓡꓱꓼ ꓙꓲ ꓪꓴꓸ ꓔꓳ ꓫꓵꓽ ꓥ ꓐꓰ ꓐꓯ ꓪ꓿ ꓛꓱꓼ ꓡꓱꓼ ꓙꓲ ꓪꓴꓸ ꓔ ꓒꓲ-ꓕꓱ ꓡꓰ ꓐꓯ ꓓꓳ ꓡ ꓕꓯ ꓠꓬ ꓕꓲ ꓑꓹ ꓠꓽ ꓠꓯꓼ ꓗꓴ ꓙꓲˍ ꓔꓬ ꓢ ꓡꓯ ꓛꓱꓼ ꓡꓱꓼ ꓙꓲ ꓣꓱꓽ ꓢꓲ ꓖꓶ ꓟꓽ ꓥ ꓡꓯ꓿ ꓕꓱ ꓟ ꓠꓴ ꓪꓽ ꓙꓳ ꓔꓳ ꓐꓯ ꓕꓱ ꓟ ꓠꓽ ꓣꓳ ꓶ ꓟꓷꓽ ꓠꓷꓹ ꓝꓸ ꓢꓴ ꓗꓪ ꓐꓰ ꓐꓯ ꓔ ꓟ ꓐꓯ ꓘꓶꓽ ꓐꓲ ꓡꓳ ꓫꓵꓽ ꓥ ꓐꓰ ꓟꓸ ꓖꓶ ꓗꓷꓳ꓿ ꓕꓱ ꓟ ꓠꓬ ꓝꓲ ꓓꓴ ꓠꓬꓲꓽ ꓕꓱ ꓞꓲ ꓛꓳꓽ ꓝꓲ ꓗꓪ ꓣꓳ ꓶ ꓟꓷꓽ ꓠꓷꓹ ꓝꓸ ꓘꓶꓽ ꓐꓲ ꓡ ꓥ ꓐꓯˍ ꓟ ꓖꓳ ꓡꓱ ꓐꓯ ꓓꓴ ꓟ ꓥ ꓪ꓿ ꓳꓸ ꓟ ꓠꓬ ꓙꓲˍ ꓟ ꓪꓴ-ꓢ ꓦ ꓟꓲ ꓬꓯꓼ ꓡ꓾ ꓟꓽ ꓙꓲˍ ꓟ ꓟꓸ ꓒꓬꓽ ꓢꓴ ꓥ ꓟꓲ ꓪꓴꓸ ꓗꓪ ꓔꓳꓹ ꓢꓴ ꓥ ꓟꓲ ꓕꓱ ꓟ ꓠꓬ ꓛꓱꓼ ꓡꓱꓼ ꓙꓲ ꓪꓴꓸ ꓙꓲ ꓒꓶꓽ ꓣꓱꓽ ꓢꓴ ꓛꓱꓼ ꓡꓱꓼ ꓙꓲ ꓣꓱꓽ ꓢꓴ ꓐꓯ ꓘꓶꓽ ꓥ꓿ ꓐꓯ ꓢꓴˍ ꓟꓲ ꓓ ꓓꓳ ꓡ꓾ ꓢꓲꓽ ꓫꓬ ꓟ ꓗꓪ ꓐꓰ ꓟꓸ ꓟꓲ ꓚ ꓢꓴˍ ꓟꓲ ꓓꓳ ꓡ꓾ ꓟꓽ ꓥ ꓥ ꓐꓯ ꓢꓴˍ ꓟꓲ ꓕꓲ ꓡꓲ ꓕꓲ ꓜꓱꓽ ꓖꓼ ꓔꓬ ꓐꓷ ꓟꓯꓹ ꓟ ꓔꓯ ꓢꓷꓸ ꓡꓰ ꓓ꓿ ꓝꓮꓲ ꓟ-ꓕꓲ ꓠꓬꓲꓽ ꓞꓲ ꓡꓲ ꓕꓱ ꓡꓲ ꓞꓲ ꓥꓪꓽ ꓗꓪ ꓚꓳ ꓡꓳꓸ ꓠꓬ ꓕꓯ ꓪꓴ-ꓢ ꓚꓳ ꓑꓸ ꓐꓯˍ ꓟ ꓙꓳˍ꓿ ꓪꓴ-ꓢ ꓚꓳ ꓑꓸ ꓬꓲ ꓪꓴꓸ ꓕꓲ ꓧꓳꓽ ꓟ ꓠꓬ ꓜꓻ ꓜꓽ ꓝꓲꓸ ꓗꓪ ꓦꓲ ꓗꓪ ꓔꓬ ꓟ ꓡ ꓞꓳ ꓔꓯ ꓜꓻ ꓑꓶ ꓖꓶ ꓜꓽ ꓢꓴ ꓖꓳ ꓟ ꓥꓳ ꓙꓳ꓿ ꓠꓬꓲꓸ ꓟꓲ ꓦ ꓡꓱ ꓢꓴ ꓪꓴ-ꓢ ꓬꓲ ꓮ ꓣꓳ ꓤ ꓐꓴ ꓔꓯ ꓜꓻ ꓑꓶ ꓖꓶ ꓜꓻ ꓜꓽ ꓝꓲꓸ ꓟ ꓕꓽ ꓥ ꓐꓯ ꓔꓯ ꓢ ꓦꓬꓼ ꓟꓶ ꓘꓶ ꓣꓳ ꓜꓲ ꓡꓯꓽ ꓘꓳ ꓕꓯ ꓜꓽ ꓜꓽ ꓝꓲ ꓥꓳ꓾ ꓦ ꓜꓽ ꓜꓽ ꓝꓲ꓾ ꓟꓸ ꓟꓲ ꓚ ꓝꓲ꓾ ꓛꓳ ꓦꓬꓼ ꓟꓶ ꓘꓶ ꓢꓲ ꓒꓽ ꓦꓬꓼ ꓠꓬꓲ ꓥ ꓠꓬ ꓦꓲ ꓘꓴ ꓜꓲ ꓓꓴ ꓫꓸ ꓟꓳ ꓜꓲ ꓓꓴ ꓤ ꓠꓱ ꓤ ꓦꓵ ꓦꓬꓼ ꓠꓬꓲ ꓜꓲ ꓓꓴ ꓕꓱ ꓡꓱ ꓬꓰ ꓕꓯ ꓪꓴ-ꓢ ꓐꓯ ꓘꓶ ꓠ ꓠꓹ ꓟꓶ ꓡꓯ ꓥ ꓦ ꓜ ꓚ ꓖꓶ ꓢꓴ ꓪꓴꓸ ꓗꓪ ꓬꓲ ꓜꓲ ꓐꓰ ꓙꓽ ꓖꓶ ꓢꓲ ꓠꓲ ꓪꓴ-ꓢ ꓤ ꓠꓱ ꓐꓴ ꓬꓲ ꓠꓲꓹ ꓟ ꓗꓪ ꓓꓵꓽ ꓠ ꓟꓸ ꓟꓲ ꓟ ꓕꓱ ꓡꓱ ꓦ ꓡꓱ ꓐꓳ ꓐꓳ ꓡꓰ ꓟꓽ ꓱꓽ ꓠꓱ ꓠꓱ ꓟꓸ ꓖꓶ ꓔꓬ ꓢꓴ ꓠꓽ ꓢ ꓖꓪ ꓬꓲ ꓢꓲ ꓒꓽ ꓚꓳ ꓑꓸ ꓖꓳ ꓟ ꓬꓲ ꓢꓲ ꓒꓽ ꓛꓲ ꓡ ꓔꓯ ꓠꓽ ꓬꓲ ꓢꓲ ꓒꓽ ꓙꓳˍ ꓟ ꓮꓽ ꓙꓵ ꓔꓯ ꓙꓵꓽ ꓢꓴ ꓬꓰ ꓢꓲ ꓥ ꓐꓯˍ꓿ ꓮꓳ ꓟ ꓠꓬ ꓚꓵ ꓚꓵ ꓟ ꓦ ꓡꓱ ꓐꓳˍ ꓟ ꓚꓳ ꓑꓸ ꓝꓮꓲ ꓕꓲ ꓧꓳꓽ ꓖꓳ ꓗꓪ ꓫꓱꓸ ꓢꓶꓽ ꓡꓰ ꓗꓹ ꓟ ꓙꓲˍ ꓟ ꓐꓰ ꓟꓽ ꓙꓲˍ ꓟ ꓕꓲ ꓙꓱꓼ ꓡ ꓟ ꓑꓶꓸ ꓓꓴ ꓝꓮꓲ ꓚꓳ ꓑꓸ ꓕꓲ ꓜꓴꓻ ꓟ ꓠꓽ ꓡꓰ ꓔ꓿ ꓬꓲ ꓪꓽ ꓠꓽ ꓥꓪ ꓢꓲ ꓒꓽ ꓠꓲꓹ ꓞ ꓟꓽ ꓡ ꓢꓲ ꓬꓰ-ꓢꓴ ꓡ ꓐꓯ ꓠꓴ ꓟ ꓠꓽ ꓮꓽ ꓠꓱ ꓟꓶꓽ ꓠꓱˍ ꓡꓰ ꓐꓯˍ ꓟ ꓕꓲ ꓜꓶꓻ ꓡꓰ ꓕꓲ ꓜꓶꓻ ꓗꓳꓸ ꓬꓲꓼ ꓖꓴ ꓠꓲꓹ ꓞ ꓟꓽ ꓡ ꓢꓲ ꓐꓯ ꓢꓲ ꓠꓲ ꓚꓳ ꓑꓸ ꓛꓳꓽ ꓒꓯꓼ ꓐꓴ ꓔꓯ ꓟꓷꓽ ꓠꓷꓹ ꓟꓬꓽ ꓟꓷꓽ ꓠꓷꓹ ꓟꓬꓽ ꓢꓯꓼ ꓡꓯꓽ ꓘꓳ ꓐꓯ ꓡꓯꓽ ꓘꓳ ꓔꓳꓹ ꓡꓯꓽ ꓘꓳ ꓥꓸ ꓡꓯꓽ ꓘꓳ ꓕꓱ ꓡꓱ ꓬꓰ ꓠꓬ ꓥ ꓙꓳ꓿ ꓠꓴ ꓐꓯ ꓠꓴ ꓕꓲ ꓧꓹ ꓥ ꓐꓯ ꓥ ꓕꓲ ꓧꓹ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓕꓱ ꓟ ꓠꓽ ꓘꓶꓸ ꓐꓲ ꓡ ꓔꓬ ꓥ꓿ ꓘꓴ ꓜꓲ ꓞꓳ ꓕꓲ ꓟ ꓬꓲ ꓕꓲ ꓟ ꓗꓪ ꓗꓪ ꓡꓯꓽ ꓘꓳˍ ꓟ ꓐꓲꓽ ꓡꓯꓽ ꓘꓳˍ ꓟ ꓧꓹ ꓡꓯꓽ ꓘꓳˍ ꓟ ꓪꓽ ꓘꓴ ꓦꓲ ꓕꓲ ꓟ ꓗꓪ ꓘꓴ ꓜꓽ ꓖꓶ ꓠꓲ ꓥ ꓠꓴꓽ ꓖꓶ ꓠꓽ ꓪꓽ ꓘꓴ ꓦꓲ ꓫꓵꓽ ꓕꓲ ꓟ ꓫꓬꓹ ꓬꓰ ꓥ ꓕꓲ ꓟ ꓕꓲ ꓗꓪ ꓫꓬꓹ ꓥ ꓟꓽ ꓪꓽ ꓡꓯꓽ ꓘꓳ ꓟꓽ ꓧꓳꓹ ꓡꓯꓽ ꓘꓳ ꓕꓱ ꓡꓱ ꓫꓵꓽ ꓳ ꓟ ꓠꓬ ꓚꓳ ꓑꓸ ꓬꓲ ꓪꓴꓸ ꓬꓲ ꓪꓴꓸ ꓓꓵ ꓧꓳꓽ ꓢꓴ ꓟ ꓠꓬ ꓪꓴ-ꓢ ꓟꓲꓽ ꓬꓰ ꓢꓴ ꓜꓴꓻ ꓟ ꓠꓲ ꓧꓳꓽ ꓠꓬ ꓥꓳ ꓡꓯ ꓥ꓿ ꓟꓸ ꓒ ꓟ ꓠꓲ ꓣꓳ ꓕꓲ ꓜꓴꓻ ꓣꓳ ꓕꓲ ꓗꓪ ꓪꓽ ꓘꓴ ꓠꓬꓲ ꓫꓸ ꓡꓯ ꓐꓯ ꓖꓶ ꓟꓸ ꓒ ꓟ ꓠꓲ ꓐꓯ ꓥꓳ꓿ ꓣꓳ ꓕꓲ ꓜꓴꓻ ꓬꓰ ꓡꓯ ꓐꓯ ꓖꓶ ꓖꓳ ꓡꓱ ꓐꓯ ꓥꓳ꓿ ꓕꓱ ꓡꓱ ꓬꓲ ꓗꓪ ꓗꓪ ꓟ ꓬꓲ ꓧꓹ ꓧꓹ ꓟ ꓓꓳ ꓡꓳ꓿ ꓢꓯꓼ ꓡꓯꓽ ꓘꓳˍ ꓐꓯ ꓕꓯ ꓠꓯ ꓟꓽ ꓪꓽ ꓡꓯꓽ ꓘꓳˍ ꓟ ꓠꓴ ꓔꓯ ꓥꓪ ꓟꓽ ꓠ ꓠꓹ ꓥꓪ ꓔꓯ ꓡꓰ ꓠꓴ ꓟꓽ ꓠ ꓠꓹ ꓕꓱ ꓡꓱ ꓗ ꓡ ꓕꓽ ꓠꓯ ꓕꓲ ꓪꓺꓼ ꓔꓬ ꓟꓽ ꓠꓽꓳ꓾ ꓧꓹ ꓡꓯꓽ ꓘꓳ ꓠ ꓡꓳ꓾ ꓐꓲꓽ ꓡꓯꓽ ꓘꓳ ꓠ ꓡꓳ꓿ ꓕꓱ ꓟ ꓕꓱ ꓡꓱ ꓬꓰ ꓔꓬ ꓟ ꓚꓳ ꓑꓸ ꓔꓯ ꓠꓬ ꓬꓲ ꓢꓲ ꓒꓽ ꓞꓹ ꓐꓰ ꓛꓲ ꓡ ꓕꓯ ꓛꓲ ꓛꓲ ꓡꓯꓼ ꓛꓲ ꓢꓲ ꓠꓲ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓐꓱꓻ ꓗꓷ ꓥ ꓐꓯ ꓥ꓿ ꓠꓲꓹ ꓟ ꓠꓬꓲꓽ ꓔꓱꓹ ꓣꓱꓽ ꓢꓴ ꓠꓽ ꓟꓽ ꓥ ꓡ ꓢ-ꓓꓯ ꓥꓳ꓿ ꓢ-ꓓꓯ ꓐꓰ ꓕꓲ ꓪꓺꓼ ꓛꓬꓼ ꓟꓵꓽ ꓗꓪ ꓡꓳ ꓩꓴ ꓓꓴ ꓪꓽ ꓓꓰꓽ ꓥ ꓪ ꓐꓰ ꓟ-ꓕꓲ 24 ꓕꓱ 51 ꓝꓲꓸ ꓗꓪ ꓐꓳ ꓔ ꓥ꓿ ꓦꓲ ꓟ ꓕꓲ ꓟ ꓟꓯꓸ ꓡꓰ ꓟ ꓐꓴ ꓟ-ꓕꓲ 25 ꓕꓱ 1 ꓝꓲꓸ ꓗꓪ ꓐꓰ 13 ꓝꓲꓸ ꓗꓪ ꓛꓲ ꓡꓳꓸ ꓠꓬ ꓕꓯ ꓟꓯꓸ ꓡꓰ ꓟ ꓤ ꓟꓶ ꓤ 10 ꓣꓳ ꓟꓸ ꓟꓲ ꓖꓳ ꓗꓪ ꓐꓳ ꓔ꓿ 10 ꓣꓳ ꓗꓳꓸ ꓡꓳ ꓗꓪ ꓫꓱꓸ ꓢꓶꓽ ꓟ ꓥꓪꓽ ꓣꓳ꓾ ꓫꓪ ꓟ ꓥꓪꓽ ꓣꓳ ꓕꓱ ꓡꓱ ꓙꓳˍ ꓐꓷ꓿ ꓕꓲ ꓐꓶꓽ ꓟ ꓫꓱꓸ ꓢꓶꓽ꓾ ꓕꓲ ꓐꓶꓽ ꓟ ꓫꓪ꓿ ꓫꓪ ꓐꓯˍ ꓟ ꓕꓱ ꓟ ꓦ ꓡꓱ ꓐꓳ ꓓꓻˍ ꓟ ꓕꓲˍ ꓟ ꓟꓯꓸ ꓡꓰˍ ꓟ ꓙꓽ ꓗꓴꓸ ꓠꓲꓹ ꓙꓳˍ ꓟ ꓟꓯꓸ ꓡꓰˍ ꓟ ꓠꓬ ꓬꓲ ꓡꓴꓽ ꓠꓯꓸꓼ ꓗꓪ ꓬꓲ ꓖꓳ ꓓꓱ ꓠꓯꓸꓼ ꓗꓪ ꓪꓴ-ꓢ ꓐꓯ ꓘꓶꓽ ꓐꓲ ཚ꓾ ꓢꓲꓽ ꓫꓬ ꓟ ꓦ ꓐꓲ ཚ꓿ ꓪꓴ-ꓢ ꓐꓯ ꓘꓶꓽˍ ꓐꓰ ꓢꓲꓽ ꓫꓬ ꓟ ꓠꓬ ꓕꓱ ꓡꓱ ꓕꓲ ꓔ ꓬꓲ ꓜꓴꓻ ꓥ ꓧꓹ ꓟꓽ ꓙꓵ꓿ ꓪꓴ-ꓢ ꓐꓯ ꓘꓶꓽ ꓠꓴ ꓠꓯꓸꓼ ꓗꓪ ꓙꓳˍ ꓠꓬ ꓢꓲꓽ ꓫꓬ ꓟ ꓠꓴ ꓠꓯꓸꓼ ꓗꓪ ꓔꓬ ꓥꓳ꓿ ꓢꓲꓽ ꓫꓬ ꓟ ꓠꓴ ꓠꓯꓸꓼ ꓗꓪ ꓙꓳˍ ꓠꓬ ꓪꓴ-ꓢ ꓐꓯ ꓘꓶꓽ ꓐꓯˍ ꓟ ꓡꓳ ꓚ ꓚ ꓠꓴ ꓠ ꓡꓳꓹ ꓒꓵꓽ ꓛꓳˍ ꓥꓳ꓿ ꓕꓱ ꓟ ꓧꓹ ꓟꓽ ꓙꓵ꓿ ꓢꓲꓽ ꓫꓬ ꓟ ꓐꓰ ꓪꓴ-ꓢ ꓐꓯ ꓘꓶꓽ ꓠꓴ ꓠꓯꓸꓼ ꓗꓪ ꓓꓯꓹ ꓕꓯ ꓪꓴ-ꓢ ꓐꓽ ꓡ ꓟꓴ ꓡꓳ꓿ 1 ꓕꓲ-ꓢ-ꓡꓳ-ꓠꓲ-ꓬ ꯊꓳ 4 ꓕꓱ 16 ꓝꓲꓸ 17 ꓝꓲꓸ ꓗꓪ ꓢꓲ ꓒꓽ ꓬꓲ ꓚꓲ ꓛꓬ ꓘꓴ ꓠꓬꓲ ꓟꓴꓽ ꓗꓪ ꓝꓲ ꓓꓴ ꓓꓽ ꓟ ꓘꓴ ꓠꓬꓲ ꓬꓰ ꓡ ꓕꓽ ꓡꓱꓼ ꓜꓴ ꓠꓯꓸꓼ ꓗꓪ ꓔꓶꓸ ꓔ ꓢꓴ ꓮꓽ ꓙꓵ ꓢꓯꓸ ꓡ ꓑꓶꓸ ꓡꓰ꓾ ꓢꓯꓸ ꓔꓬ ꓢꓴ ꓐꓴˍ ꓟꓲ ꓕꓲ ꓟꓬ ꓞꓲꓸ ꓗꓪ ꓐꓱ ꓡꓱ ꓡꓱ ꓑꓶꓸ ꓡꓰ꓾ ꓟꓵꓽ ꓪꓴꓽ ꓗꓪ ꓢꓲ ꓒꓽ ꓐꓰ ꓙꓵꓻ ꓡꓯꓽ ꓘꓳ꓿ ꓖꓳ ꓗꓪ ꓤ ꓟꓶ ꓚꓱꓺ ꓑꓮꓲ ꓚꓱꓺ ꓪꓽ ꓡꓰ ꓐꓰ ꓠꓲ ꓢꓲ ꓒꓽ ꓬꓰ-ꓢꓴˍ ꓐꓰ ꓣꓳ ꓚꓱꓺ ꓡꓯꓽ ꓘꓳ ꓙꓰ ꓕꓽ ꓬꓲˍ ꓐꓰ ꓕꓲ ꓞꓲꓼ ꓕꓲ ꓑ ꓮ ꓕꓯˍ ꓟꓲ ꓟꓴꓽ ꓟꓽ ꓘꓴ ꓫꓵꓽ ꓟꓽ ꓘꓴˍ ꓟ ꓗꓪ ꓑꓶꓸ ꓡꓰ ꓕꓲ ꓠꓬꓲ ꓟ ꓖꓳ ꓡꓱ ꓔꓬ ꓙꓰ ꓓꓴ ꓥ ꓪ꓿ ꓖꓳ ꓡꓱ ꓥ ꓟꓲ ꓟꓽ ꓙꓽ ꓖꓶ ꓟꓽ ꓧꓪꓸ ꓛꓲ ꓠꓲꓹ ꓟ ꓠꓯꓸꓼ ꓗꓪ ꓟꓽ ꓘꓴ ꓣꓳ꓾ ꓠꓲꓹ ꓟ ꓡꓶꓸ ꓟꓽ ꓘꓴ꓾ ꓠꓲꓹ ꓟ ꓬꓲ ꓢꓳ ꓙꓬ ꓠꓲ ꓙꓰ ꓥ꓾ ꓢꓳ ꓪꓽ ꓘꓴ ꓦꓬꓼ ꓙꓬ ꓠꓲ ꓙꓰ ꓥ꓾ ꓢꓳ ꓦ ꓡꓱꓸ ꓠꓲ ꓦ ꓡꓱꓸ ꓥ꓾ ꓮꓽ ꓐꓽ ꓟ ꓠꓲ ꓦ ꓡꓱ ꓐꓯ ꓠꓲ ꓦ ꓡꓱꓸ ꓥ꓿ ꓕꓱ ꓡꓱ ꓢꓳ ꓢꓯꓼ ꓗꓪ ꓚꓳ ꓢꓯꓼ ꓖꓶˍ ꓟ ꓑꓶꓸ ꓓꓴ ꓢꓯꓼ ꓕꓵꓼ ꓔꓬ ꓢꓴ꓾ ꓡꓻ ꓔꓬ ꓢꓴ꓾ ꓬꓲ ꓚꓰ ꓠꓯꓸꓼ ꓔꓯ ꓗꓪ ꓟꓽ ꓘꓳ ꓣꓴ ꓔ ꓢꓴ꓾ ꓪꓴ-ꓢ ꓐꓯ ꓘꓶꓽ ꓠꓯꓸꓼ ꓗꓪ ꓟꓽ ꓫꓱꓽ ꓔꓬ ꓢꓴ꓾ ꓕꓱ ꓡꓱ ꓫꓵꓽ ꓠꓽ ꓬꓲ ꓚꓬꓼ ꓗ ꓡꓰ ꓥꓳ꓿ ꓠꓬꓲꓸ ꓟꓲ ꓦ ꓡꓱ ꓢꓴ ꓟꓲ ꓠꓯ ꓕꓱ ꓟ ꓗꓪ ꓮꓽ ꓟꓬꓹ ꓙꓳ꓿ ꓮ ꓗꓪ ꓡꓳꓸ ꓠꓬꓲ ꓥ ꓟꓲ ꓠꓬꓲꓽ ꓐꓶꓽ ꓘꓶꓽ ꓡ ꓟ ꓔꓯ ꓢꓷꓸ ꓪ ꓓ꓿ ꓠꓲꓸ ꓐꓯꓼ ꓕꓲ ꓖ ꓗꓪ ꓥ ꓟꓲ ꓥ ꓤ ꓟꓶ ꓤ ꓠꓬꓲꓽ ꓣꓳ ꓡꓳ ꓙꓱ ꓕꓱ ꓡꓰ ꓖꓳ ꓔꓬ ꓠꓬ ꓡꓽ ꓕ ꓶꓽ ꓔꓬ ꓠꓬ ꓕꓲ ꓣꓳ ꓔꓯ ꓔꓯꓹ ꓕꓲ ꓣꓳ ꓔꓯ ꓗꓷ ꓔꓲ꓿ ꓬꓲ ꓔ ꓖꓴ ꓗꓪ ꓠꓬꓲꓽ ꓣꓳ ꓕꓲ ꓪꓺꓼ ꓬꓲ ꓔ ꓔꓬ ꓥ ꓟꓲ ꓕꓲ ꓣꓳ ꓔꓯ ꓔꓯꓹ ꓬꓲ ꓕꓲ ꓣꓳ ꓔꓯ ꓛ ꓦꓲ꓿ ꓦ ꓟꓲ ꓗꓪ ꓠꓬꓲꓽ ꓣꓳ ꓟꓲꓽ ꓬꓲ ꓔꓬ ꓥ ꓟꓲ ꓕꓲ ꓣꓳ ꓔꓯ ꓔꓯꓹ ꓬꓲ ꓕꓲ ꓣꓳ ꓔꓯ ꓛ ꓦꓲ꓿ ꓤ ꓟꓶ ꓡꓯꓸ ꓞꓲ ꓣꓳ ꓗꓪ ꓥ ꓟꓲ ꓥꓪꓽ ꓣꓳ ꓟ ꓔꓯꓹ ꓬꓲ ꓥꓪꓽ ꓣꓳ ꓟ ꓛ ꓦꓲ꓿ ꓮ ꓕꓯ ꓳꓸ ꓟ ꓬꓲ ꓔꓯ ꓐꓬꓱꓽ ꓔꓯ ꓡꓳꓸ ꓠꓬ ꓕꓯ ꓦ ꓡꓱˍ ꓟ ꓬꓲ ꓚꓰ ꓠꓯꓸꓼ ꓗꓪ ꓦ ꓡꓱ ꓢꓴ ꓠꓽ ꓮꓽ ꓟꓬꓹ ꓟꓬꓹ ꓥ ꓟꓲ ꓪꓴꓽ ꓗꓪ ꓚꓳꓸ ꓠꓲ ꓪꓴ-ꓢ ꓠꓵˍ ꓟ ꓪꓴ-ꓢ ꓗꓴꓷꓼ ꓠꓯꓸꓼ ꓗꓪ ꓓꓵꓽ ꓙꓽ ꓟ ꓕꓲ ꓐꓶꓽ ꓛꓲˍ ꓓꓰ ꓓꓵꓽ ꓠ ꓔ ꓟ ꓬꓲ ꓔꓯ ꓐꓬꓱꓽ ꓖꓶ ꓙꓳˍ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳꓽ ꓠꓬ ꓗꓸ ꓠꓯꓸ ꓢꓲ ꓗꓪ ꓟꓽ ꓞꓰꓻ ꓦꓲ ꓕꓲ ꓐꓳ ꓐꓱ ꓟ ꓪꓴꓸ ꓛꓰꓽ ꓟ ꓗꓪ ꓔ ꓖꓰ ꓠ ꓔ꓿ ꓢꓲ ꓒꓽ ꓡꓰ ꓘꓴ ꓡ ꓕꓯ ꓞꓼ ꓐꓰ ꓛꓲ ꓓꓯ ꓙꓰˍ ꓕꓲ ꓜꓴꓻ ꓟ ꓗꓪ ꓣꓳ ꓪꓴꓸ ꓗꓪ ꓦꓰꓼ ꓠ ꓔ꓿ ꓦ ꓦ ꓟꓳꓽ ꓟꓳꓽ ꓔꓬ ꓠꓬ ꓢꓲ ꓠꓲ ꓢꓴ ꓙꓬ ꓙꓬ ꓢꓴ ꓝꓲˍ ꓝꓲˍ ꓞꓳ ꓠꓲꓹ ꓪꓴꓸ ꓟ ꓬꓰ ꓐꓯ ꓕꓯ ꓬꓰ ꓮꓸ ꓫꓵ ꓮꓸ ꓫꓵ ꓖꓶ ꓠꓲ ꓚꓲ ꓛꓬ ꓠꓲꓹ ꓟ ꓠꓯꓸꓼ ꓗꓪ ꓕꓱ ꓡꓱ ꓓꓵꓽ ꓙꓽ ꓓꓴ ꓧꓪꓸ ꓛꓲ ꓓꓴ ꓟꓽ ꓙꓳˍ ꓟ ꓡ ꓞꓳ ꓐꓴ ꓠꓽ ꓞꓳ ꓔꓯꓼ ꓐꓯˍ ꓟ ꓪꓴꓸ ꓫꓵꓽ ꓔꓯ ꓐꓯˍ ꓥꓳ꓿ ꓟꓽ ꓕꓲ ꓐꓯˍ ꓟ ꓪꓴꓸ ꓡꓰ ꓔꓯ ꓪꓴꓸ ꓫꓵꓽ ꓔꓯ ꓐꓯ ꓜꓯꓼ ꓡ ꓥꓳ꓿ ꓮ ꓟꓶ ꓞꓳ ꓔꓯꓼ ꓕꓲ ꓜꓴꓻ ꓟ ꓠꓲ ꓟꓸ ꓔ ꓓꓴ ꓟ ꓮꓸ ꓫꓵ ꓟꓸ ꓔ ꓥ ꓐꓯ ꓕꓽ ꓠꓴ ꓪꓽ ꓕꓲ ꓜꓴꓻ ꓢ ꓦꓬꓼ ꓟꓶꓽ ꓘꓶꓽ ꓪꓽ ꓘꓴ ꓤ ꓐꓰ ꓕꓳ ꓶˍ ꓡꓰ ꓕꓲ ꓝꓲꓸ ꓙꓳˍ ꓐꓯ ꓠꓬ ꓛꓳ ꓦꓬꓼ ꓟꓶꓽ ꓘꓶꓽ ꓪꓽ ꓘꓴ ꓐꓰ ꓮ ꓡꓲ ꓕꓲ ꓝꓲꓸ ꓙꓳˍ ꓦ꓿ ꓬꓰ-ꓢꓴ ꓦꓵꓻ ꓑꓯ ꓬꓰ ꓐꓰ ꓕꓳ ꓶˍ ꓮ ꓡꓲ ꓕꓲ ꓖ ꓙꓳˍ꓿ ꓕꓽ ꓗꓹ ꓠꓴ ꓪꓽ ꓜꓴ ꓮꓽ ꓔꓳ ꓬꓰ ꓥ꓿ ꓪꓴ-ꓢ ꓕꓳ ꓶ ꓔꓯ ꓟꓽ ꓛꓳ ꓫꓵꓽ ꓕꓱ ꓡꓱ ꓐꓯ ꓟꓽ ꓞꓳ ꓔꓯꓼ ꓕꓲ ꓜꓴ ꓠꓽ꓿ ꓮ ꓡꓲ ꓔ ꓠꓲ ꓞꓳ ꓔꓯꓼ ꓠꓬꓲꓸ ꓟꓲ ꓑꓮꓲ ꓬꓰˍ ꓟ ꓐꓰ ꓢꓯꓸ ꓬꓲꓼ ꓡ ꓑꓮꓲ ꓐꓰ ꓬꓰ-ꓢꓴ ꓦꓵꓻ ꓑꓮꓲ ꓐꓰ ꓦꓲ ꓘꓴꓽ ꓜꓲꓼ ꓓꓴ ꓬꓰ ꓡꓯ ꓐꓰ ꓢꓲꓽ ꓫꓬ ꓕꓳ ꓶ ꓗꓪ ꓙꓳˍ꓿ ꓤ ꓠꓱ ꓪꓽ ꓗꓷ ꓬꓰ ꓡꓯ ꓦꓵꓻ ꓦꓬꓼ ꓠꓬꓲ ꓗꓪ ꓛꓲ ꓕꓽ ꓤ ꓠꓱ ꓪꓽ ꓗꓷ ꓬꓰ ꓡꓯ ꓦꓵꓻ ꓦꓬꓼ ꓠꓬꓲ ꓬꓰ ꓡꓯ ꓐꓰ ꓙꓳˍ꓿ ꓟꓽ ꓙꓳˍ ꓡꓯ꓿ ꓟꓽ ꓙꓳˍ ꓗꓹ ꓫꓵꓽ ꓡꓰ ꓬꓰˍ ꓕꓲ ꓟ ꓟꓯꓸ ꓡꓰ ꓟ ꓥ ꓟ ꓑꓶꓸ ꓓꓴ ꓕꓱ ꓟ ꓖꓶ ꓬꓰ ꓒꓬꓸ ꓥ꓾ ꓕꓱ ꓟ ꓪꓴ-ꓢ ꓠꓲꓹ ꓒꓴˍ ꓥ ꓐꓯˍ ꓟ ꓪꓴ-ꓢ ꓚꓱꓹ ꓔꓯ ꓪꓴ-ꓢ ꓔꓯ ꓟꓲ ꓓꓳꓽ ꓖꓶˍ ꓟ ꓐꓰ ꓬꓲ ꓔꓯ ꓫꓸ ꓟꓴˍ ꓟ ꓬꓲ ꓔꓯ ꓓꓳꓹ ꓟꓴ ꓫꓱꓸ ꓖꓶˍ ꓟ ꓠꓽ ꓬꓲ ꓙꓲꓽ ꓙꓳˍ ꓟ ꓥ ꓡꓳ꓿ ꓦꓲ ꓫꓵꓽ ꓫꓬꓹ ꓓꓳ ꓕꓽ ꓦꓲ ꓓꓵꓽ ꓑꓮꓲ ꓬꓰ ꓮ ꓗꓪ ꓙꓳˍ ꓟꓽ ꓙꓳ ꓡꓯ꓿ ꓖꓳ ꓡꓱ ꓥ ꓟꓬꓹ ꓫꓵꓽ ꓪꓴꓸ ꓠꓬꓲ ꓬꓰˍ ꓕꓲˍ ꓟ ꓟꓯꓸ ꓡꓰ ꓟ ꓕꓲˍ ꓟ ꓟꓯꓸ ꓡꓰ ꓟ ꓐꓯ ꓥꓳ ꓐꓯ ꓠꓯ ꓮꓸ ꓫꓵ ꓠꓽ ꓮꓸ ꓫꓵ ꓕꓱ ꓗꓪ ꓮ ꓡꓲ ꓕꓱ ꓗꓪ ꓘꓶꓻ ꓡꓶꓽ ꓟꓶ ꓘꓶꓻ ꓡꓶꓽ ꓗ ꓡ ꓥ ꓠꓬ ꓤ ꓠꓱ ꓕꓲ ꓟ ꓡ ꓝꓲ ꓗꓪ ꓙꓵꓽ ꓫꓵꓽ ꓟ ꓫꓵꓽ ꓩꓴ ꓡ ꓕꓽ ꓠꓲꓹ ꓞ ꓬꓲ ꓫꓵꓹ ꓙꓵꓽ ꓐꓯ ꓞꓲ ꓒꓯꓹ ꓤ ꓧꓪ ꓝꓲ ꓠꓲꓹ ꓞ ꓢꓲ ꓩꓴ ꓡ ꓘꓰꓼ ꓕꓲ ꓒꓵꓹ ꓘꓰꓼ ꓡ ꓐꓷ ꓠꓲꓹ ꓞ ꓠꓴ ꓔꓯ ꓢꓲꓹ ꓐꓯ ꓟꓽ ꓛꓵ ꓬꓲ ꓓꓽ ꓬꓲ ꓠꓶ ꓗꓪ ꓳ ꓓꓴ ꓟꓯꓹ ꓔꓲ ꓪꓴꓸ ꓡꓰ ꓢꓲꓹ ꓬꓯꓼ ꓓꓴ ꓟ ꓪꓴꓸ ꓫꓵꓽ ꓟ ꓠꓬ ꓙꓽ ꓗꓴꓸ ꓠꓲꓹ ꓙꓳˍ ꓟ ꓕꓲˍ ꓟ ꓟꓯꓸ ꓡꓰ ꓟ ꓐꓯˍ ꓟ ꓕꓱ ꓫꓵꓽ ꓠꓴ ꓟꓽ ꓥ ꓢꓲ ꓠꓲ ꓕꓱ ꓟ ꓬꓰ ꓖꓳ ꓟ ꓬꓰ ꓖꓳ ꓟ ꓬꓰ ꓐꓯ ꓢꓲ ꓬꓰ ꓠꓬꓲ ꓪꓴꓸ ꓫꓵꓽ ꓠꓽ ꓙꓵꓽ ꓗ ꓙꓵꓽ ꓗ ꓗꓪ ꓢꓲ ꓖꓳ ꓡꓱ ꓝꓲ ꓥ꓿ ꓮ ꓟꓶ ꓣꓱꓽ ꓛꓰ ꓠꓬꓲ ꓗꓪ ꓠꓽ ꓕꓲ ꓠꓽ ꓔ ꓕꓲ ꓢꓴ ꓮꓽ ꓓꓰ ꓙꓲ-ꓢꓴ ꓟꓯꓸ ꓡꓰ ꓟ ꓒꓬꓱꓼ ꓡ ꓓ ꓕꓲ ꓢꓴ ꓮꓽ ꓓꓰ ꓟꓴꓽ ꓗꓪ ꓦꓲ ꓗꓪ ꓛꓲ ꓓꓽ ꓥ꓿ ꓥ ꓪ꓿ ꓝꓮꓲ ꓟꓬꓱ ꓟꓯꓼ ꓢꓴ ꓟ-ꓕꓲ 7 ꓕꓱ 21 ꓝꓲꓸ ꓗꓪ ꓐꓯˍ ꓕꓯ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓪꓴ-ꓢ ꓗꓴꓷꓼ ꓗꓪ ꓟꓽ ꓓꓵ ꓡꓰ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴ ꓮꓽ ꓡꓲ ꓓꓵ ꓡꓰˍ ꓥ ꓐꓯ ꓔ꓿ ꓟ-ꓕꓲ 7 ꓕꓱ 22 ꓝꓲꓸ ꓗꓪ ꓡꓳꓸ ꓠꓬꓹ ꓕꓽ ꓮ ꓡꓲ ꓐꓯꓳ ꓟ ꓮ ꓠꓯ ꓢꓲ ꓒꓽꓳ ꓠꓴ ꓟꓲ ꓗꓪ ꓐꓰ ꓟꓸ ꓟꓲ ꓚ ꓠꓬꓲ ꓡꓯ꓾ ꓠꓴ ꓟꓲ ꓗꓪ ꓐꓰ ꓠꓲꓽ ꓖꓼ ꓠꓬꓲ ꓡꓯ꓾ ꓥ ꓠꓴ ꓪꓽ ꓠꓬꓲˍ ꓟ ꓒꓲꓸ ꓩꓴˍ ꓟ ꓪꓽ ꓠꓬꓲˍ ꓟ ꓟꓲꓽ ꓖꓼ ꓘꓶꓻ ꓠꓬꓲˍ ꓡꓯ꓿ ꓮ ꓡꓲ ꓗꓷ ꓢꓲ ꓠꓬꓲꓸ ꓟꓲ ꓥꓪ ꓠꓴꓽ ꓔꓯ ꓟꓽ ꓢꓷꓸ ꓡ꓿ ꓠꓴ ꓪꓽ ꓔꓯ ꓮ ꓕꓯꓹ ꓟꓽ ꓢꓷꓸ꓿ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓮꓸ ꓔꓳꓸ ꓗꓪ ꓙꓰ ꓕꓱ ꓡꓱ ꓐꓯ ꓩꓴ ꓡꓳ ꓟ ꓮꓽ ꓠꓽ ꓕꓱ ꓡꓱ ꓗꓷ ꓡ ꓕꓽ ꓠꓽ ꓮꓸ ꓫꓵ ꓪꓴꓸ ꓠꓬꓲ ꓥ ꓡ꓿ ꓕꓱ ꓟ ꓠꓬ ꓠꓲꓽ ꓖꓼ ꓠꓬꓲꓳ꓾ ꓟꓸ ꓟꓲ ꓚ ꓠꓬꓲꓳ꓾ ꓪꓽ ꓠꓬꓲˍ ꓟ ꓟꓲꓽ ꓬꓰ ꓠꓬꓲꓳ ꓐꓯ ꓢꓴ ꓕꓲ ꓜꓴꓻ ꓟ ꓟꓲꓽ ꓟꓯꓻ ꓢꓴ ꓕꓲ ꓜꓴꓻ ꓟ ꓥꓳ꓿ ꓪꓴ-ꓢ ꓐꓯ ꓘꓶ ꓟꓸ ꓢꓴ ꓕꓲ ꓜꓴꓻ ꓟ ꓥꓳ꓿ ꓟꓷꓽ ꓠꓷꓹ ꓖꓶ ꓝꓸ ꓠꓬꓲꓳ ꓙꓳ꓿ ꓮ ꓡꓲ ꓐꓯ ꓢꓴ ꓕꓲ ꓜꓴꓻ ꓟ ꓮ ꓡꓲ ꓗꓷ ꓢꓲ ꓠꓲ ꓪꓴ-ꓢ ꓠꓽ ꓪꓴꓸ ꓠꓬꓲ ꓢꓯꓼ ꓕꓵꓼ ꓔ ꓢꓲ ꓟꓽ ꓢꓷꓸ ꓐꓰ ꓗꓷ ꓡꓰˍ ꓡ꓿ ꓕꓳ ꓶ ꓕꓲ ꓝꓲꓸ ꓵ ꓢꓲꓽ ꓡꓯ ꓬꓲ ꓫꓵ ꓚꓰ 18 ꓕꓱ 24 ꓝꓲ꓾ 18 ꓕꓱ 24 ꓝꓲ ꓗꓪ ꓖꓳ ꓡꓱ ꓥ ꓟꓲ ꓙꓵꓻ ꓫꓬꓹ ꓢꓴ ꓕꓲ ꓣꓳ ꓠꓬ ꓬꓲ ꓙꓵꓻ ꓫꓬꓹ ꓟ ꓗꓪ ꓐꓰ ꓒꓳꓹ ꓙꓰ ꓢꓲ ꓞꓳ ꓥꓶꓸ ꓬꓰˍ ꓟ ꓟꓽ ꓙꓲ ꓟꓽ ꓜꓳꓽˍ ꓟ ꓐꓰ ꓞꓳ ꓥꓶꓸ ꓬꓰˍ ꓟ ꓠꓲꓹ ꓒꓴˍ ꓡꓳ ꓫꓵꓽ ꓬꓰˍ ꓐꓷˍ ꓠꓬ ꓬꓲ ꓢꓯꓸ ꓔꓬ ꓟꓶ ꓓꓻˍ ꓡ꓿ ꓙꓵꓻ ꓫꓬꓹ ꓢꓴ ꓖꓳ ꓕꓲ ꓣꓳ ꓬꓰ ꓗꓷˍ ꓟ ꓙꓵꓻ ꓫꓬꓹ ꓡꓳ ꓫꓵꓽ ꓕꓲ ꓫꓵꓽ ꓔꓯˍ ꓟꓲ ꓟꓽ ꓓꓵꓽ ꓙꓽ ꓛꓲ ꓡꓺꓳ꓿ ꓧꓶꓸ ꓕꓯ ꓙꓵꓻ ꓫꓬꓹ ꓟ ꓮꓽ ꓟꓬ ꓬꓰˍ ꓥ ꓟꓲ ꓬꓲ ꓟꓶꓽ ꓠꓯꓸꓼ ꓗꓪ ꓫꓵꓻ ꓘꓶꓽ ꓟꓶꓽ ꓘꓶꓽ ꓗꓪ ꓢꓯꓼ ꓟꓬ ꓞꓷꓹ ꓘꓶꓽ ꓗꓪ ꓡꓳꓹ ꓬꓰˍ ꓟ ꓘꓶꓽ ꓗꓪ ꓠꓴ ꓗꓳꓸ ꓡ ꓟ ꓗꓪ ꓙꓲˍ ꓟ ꓠꓬ ꓬꓰ ꓡꓰ ꓬꓰ ꓪꓴ-ꓢ ꓠꓵˍ ꓟ ꓟꓬ ꓢꓯꓼ ꓡꓲ ꓢꓯꓼ ꓕꓵꓼ ꓬꓲ ꓟꓶꓽ ꓗꓪ ꓥꓶˍ ꓟ ꓕꓲ ꓟ ꓬꓰ ꓡ꓿ ꓳꓸ ꓟ ꓠꓲ ꓮꓽ ꓙꓵ ꓓꓰꓽ ꓡꓲ ꓬꓰ ꓩꓴ ꓙꓳ ꓢꓲꓹ ꓗꓷ ꓙꓳ꓿ ꓕꓱ ꓟ ꓠꓬ ꓓꓰꓽ ꓡꓲ ꓐꓯˍ ꓟ ꓠꓬ ꓖꓪ ꓐꓲ ꓓ ꓜꓱꓽ ꓢꓴ ꓮꓽ ꓘꓶꓻ ꓢꓷꓸ ꓥ꓿ ꓠꓶꓽ ꓟꓽ ꓜꓳꓽ ꓔ ꓙꓳ ꓙꓬꓽ ꓙꓬꓽ ꓐꓯ ꓠꓲ ꓥ ꓖꓬ ꓓꓴ ꓫꓵꓽ ꓟ ꓣꓳ ꓕꓲ ꓜꓶꓻ ꓠꓯꓸꓼ ꓗꓪ ꓠꓬꓲ ꓢꓯꓼ ꓕꓵꓼ ꓦ ꓥ ꓟꓲ ꓬꓲ ꓟꓶꓽ ꓟ ꓠꓯꓸꓼ ꓗꓪ ꓪꓴ-ꓢ ꓚꓱꓹ ꓟꓽ ꓥ ꓪ ꓫꓵꓽ꓾ ꓪꓴ-ꓢ ꓟꓽ ꓠꓲꓹ ꓒꓴ ꓫꓵꓽ꓾ ꓬꓰ-ꓢꓴ ꓠꓲ ꓝꓴꓲ ꓟꓽ ꓣꓱꓽ ꓣꓱꓽ ꓫꓵꓻ ꓕꓲ ꓠꓬꓲ ꓟ ꓠꓴ ꓟꓸ ꓟꓲ ꓠꓬ ꓚ ꓡꓰ ꓮꓽ ꓔꓳ ꓚ ꓗꓹ ꓥꓳ꓿ ꓮ ꓡꓲ ꓦ ꓡꓰ ꓠꓲ ꓠꓴ ꓔꓯ ꓕꓲ ꓧꓶꓸ ꓡꓰ ꓟꓽ ꓢꓪꓸ ꓖꓶ ꓡ ꓐꓰ ꓬꓲ-ꓫꓲ-ꓚꓲ 18 ꓕꓱ ꓠꓯꓸꓼ ꓗꓪ ꓖꓳ ꓡꓱ ꓐꓯ ꓖꓶ ꓡ ꓐꓷ꓿ ꓖꓳ ꓡꓱ ꓥ ꓟ ꓑꓶꓸ ꓓꓴ ꓠꓴ ꓟꓲ ꓗꓪ ꓐꓰ ꓟꓸ ꓟꓲ ꓚ ꓠꓬꓲ ꓠꓲ ꓖ ꓠꓬꓲ ꓐꓯ ꓥ ꓟꓲ ꓬꓲ ꓖꓴ ꓛꓲ ꓗꓷ ꓡꓰ ꓪ꓿ ꓠꓬꓲꓸ ꓟꓲ ꓪꓴ-ꓢ ꓟꓲꓽ ꓣꓱꓽ ꓢꓴ ꓗꓳ ꓡꓳ ꓗꓪ ꓥ ꓟꓲ ꓬꓲ ꓖꓳ ꓡꓱ ꓥꓳ꓿ ꓠꓬꓲꓽ ꓐꓱ ꓔꓲ ꓙꓳˍ ꓥꓳ꓿ ꓦ ꓡꓱ ꓐꓳˍ ꓟ ꓪꓴ-ꓢ ꓚꓳ ꓑꓸˍ ꓟꓲ ꓙꓳ꓿ ꓟꓽ ꓦ ꓡꓱ ꓐꓳˍ ꓟ ꓬꓲ ꓖꓳ ꓬꓲ ꓧꓶꓸ ꓓꓯꓹ ꓟ ꓠꓲꓹ ꓖꓳ ꓢꓲꓽ ꓖꓳˍ ꓟ ꓪꓴ-ꓢ ꓚꓳ ꓑꓸ ꓚꓳ ꓟˍ ꓟꓲ ꓙꓳˍ꓿ ꓬꓲ ꓫꓵꓽ ꓬꓲ ꓙꓲꓽ ꓐꓯ ꓖꓴ ꓟꓽ ꓓ꓿ ꓞꓳ ꓤ ꓠꓬ ꓪꓴ-ꓢ ꓠꓬ ꓞꓳ ꓤ ꓔꓯ ꓟꓽ ꓐꓱ ꓟꓽ ꓦꓰꓼ꓿ ꓮ ꓡꓲ ꓥ ꓠꓴ ꓠꓽ ꓞꓳ ꓪꓴꓽˍ ꓠꓲ ꓠꓴ ꓠꓽ ꓟꓸ ꓒ ꓓꓽ ꓟ ꓥꓳ ꓫꓬ ꓠꓲ ꓮ ꓔꓯ ꓬꓰ ꓖꓴ ꓢ ꓠꓲ ꓪꓴ-ꓢ ꓬꓲ ꓟꓽ ꓐꓯ ꓡ꓿ ꓠꓴ ꓠꓽ ꓮꓸ ꓫꓵ ꓤ ꓠꓱ ꓐꓹ ꓘꓰꓼ ꓞꓳ ꓫꓸ ꓞꓳ ꓐꓲ ꓡꓰ ꓠꓴ ꓔꓯ ꓟꓽ ꓖ ꓖꓶ ꓬꓲ ꓟꓽ ꓐꓯ꓿ ꓞꓳ ꓒꓬꓱꓽ ꓟꓽ ꓢꓲ꓾ ꓞꓳ ꓒꓬꓱꓽ ꓟꓽ ꓢꓲ ꓟ ꓗꓸ ꓚꓵ ꓕꓱ ꓟ ꓔꓯ ꓡꓳꓸ ꓠꓬ ꓕꓯ ꓟꓳ-ꓫꓲ ꓔꓯ ꓠꓳꓽ ꓞꓳꓹ ꓠꓬꓲ꓾ ꓟꓳ-ꓫꓲ ꓠꓽ ꓠꓴ ꓕꓲ ꓤꓶꓻ ꓡꓱꓸꓼ ꓗꓪ ꓓꓵꓽ ꓙ ꓟꓶ ꓟꓶˍ ꓐꓰ ꓬꓲ ꓒꓬꓱꓽ ꓟꓬ ꓡꓰ ꓟꓲꓽ ꓟꓲˍ ꓡꓰ ꓐꓰ ꓡꓯꓸ ꓡ ꓗꓪ ꓛꓲ ꓪꓴ-ꓢ ꓔꓯ ꓟꓳꓻ ꓔ ꓢꓲ ꓠꓲ ꓒꓬꓱꓽ ꓔꓳꓹ ꓟꓬ ꓔꓳꓹ ꓢꓯꓼ ꓕꓵꓼ ꓢꓴ ꓜꓴ ꓟ ꓥꓳ꓿ ꓡꓲ ꓞꓲ ꓘꓳꓼ ꓬꓲ-ꓢꓷ-ꓡꓰ ꓐꓴ ꓔꓯ ꓧꓳꓽ ꓢꓴ ꓓꓵꓽ ꓙ ꓟꓶ ꓓꓴ ꓢꓷꓸ ꓡꓰ ꓓꓴ ꓥꓳ꓿ ꓖꓳ ꓡꓱ ꓥ ꓟꓲ ꓟꓶꓽ ꓡꓳꓹ ꓬꓰ ꓤ ꓢꓲ ꓠꓲ ꓘꓶꓸ ꓡ ꓟꓵꓽ ꓗꓪ ꓓꓵꓽ ꓓꓴ ꓬꓰ ꓕꓽ ꓢꓲ ꓮ ꓡꓲ ꓔ ꓶꓻ ꓛꓲ ꓔꓯ ꓕꓴ ꓪꓽ ꓖꓶ ꓐꓯ ꓠꓴ ꓠꓽ ꓬꓲ ꓖꓶ ꓠꓲꓹ ꓟ ꓦꓶ ꓡ ꓢꓲ ꓠꓲ ꓶꓻ ꓶꓻ ꓠꓬꓲꓽ ꓕꓶꓹ ꓓꓶꓽ ꓢꓲ ꓠꓲ ꓥꓪ ꓠꓴꓽ ꓡꓰ ꓬꓲ ꓙꓰ ꓖꓶ ꓓꓳ ꓡꓯ ꓐꓯ ꓥ ꓐꓯ ꓓꓴ ꓟ ꓕꓱ ꓡꓱ ꓐꓯ ꓩꓴ ꓡ ꓕꓽ ꓪꓴꓸ ꓕꓲ ꓘꓶꓽ ꓟ ꓗꓪ ꓚꓳ ꓠꓴ ꓖꓶ ꓓꓹ ꓢꓰꓽ ꓡ꓿ ꓪꓴ-ꓢ ꓕꓱ ꓡꓱ ꓐꓯꓳ ꓟ ꓪꓴ-ꓢ ꓡꓰ ꓬꓲ ꓙꓰ ꓖꓶ ꓓꓳ ꓡ ꓥꓳ ꓐꓯ ꓢꓲ ꓕꓴ ꓪꓽ ꓕꓱ ꓡꓱ ꓟꓳꓻ ꓐꓯ ꓬꓲ ꓗꓹ ꓠꓯ ꓪꓴꓸ ꓡꓰ ꓥ ꓟꓲ ꓠꓲꓹ ꓟ ꓕꓲ ꓗꓬ ꓩꓴ ꓦ ꓬꓲ ꓪꓴꓸ ꓔꓯ ꓢꓲ ꓥꓪ ꓠꓴꓽ ꓐꓯ ꓕꓯ ꓪꓴ-ꓢ ꓐꓰ ꓥꓪ ꓠꓴꓽ ꓠꓬ ꓕꓲ ꓙꓶꓻ ꓥꓳ ꓐꓯˍ ꓟ ꓕꓲ ꓕꓲ ꓥꓳ ꓐꓯˍ ꓟ ꓥꓪ ꓠꓴꓽ ꓐꓯ ꓕꓯ ꓪꓴ-ꓢ ꓚꓲ ꓥꓪ ꓠꓴꓽ ꓕꓲ ꓙꓶꓻ ꓥꓳ ꓐꓯ ꓪꓴꓽ ꓡꓰ ꓗ ꓡꓰ꓿ ꓪꓴꓸ ꓗꓪ ꓙꓳ ꓥ ꓪꓽ ꓠꓬꓲˍ ꓟ ꓔꓯ ꓠꓴ ꓟꓽ ꓣꓱꓽ ꓟꓽ ꓑꓶꓸ ꓓꓴ ꓠꓴ ꓔꓯ ꓠꓯ ꓠꓲ ꓐꓳꓽ ꓪꓽ ꓚꓲ ꓗꓪ ꓚꓳꓸ ꓠꓲ ꓪꓴ-ꓢ ꓖꓶ ꓙ ꓟꓳˍ ꓟ ꓘꓶꓹ ꓠꓽ ꓟꓵꓽ ꓟ ꓕꓲ ꓡꓲ ꓟꓳꓻ ꓝꓲ ꓓꓴ ꓥꓳ꓿ ꓠꓴ ꓛꓲ ꓒꓯꓹ ꓗꓪ ꓕꓳ ꓶ ꓟꓽ ꓓ꓿ ꓕꓲ ꓠꓬꓲ ꓗꓪ ꓛꓲ ꓣꓳ ꓠꓬ ꓐꓯ ꓫꓱꓸ ꓤ ꓢꓲ ꓕꓲ ꓟꓶ ꓘꓶꓽ ꓡꓲꓽ ꓡ ꓔꓯꓽ ꓢꓴ ꓐꓯ ꓖꓶ ꓐꓯ ꓟꓽ ꓘꓪꓽ ꓢꓲ ꓧꓳꓽ ꓙ ꓓꓴ ꓟ ꓪꓴꓸ ꓕꓲ ꓘꓶꓽ ꓟ ꓔꓯ ꓔꓯ ꓖꓼ ꓖꓶ ꓠꓯ ꓪꓴꓸ ꓡꓰ ꓐꓯ ꓓꓴ ꓙꓳˍ꓿ ꓖꓳ ꓡꓱ ꓥ ꓟꓲ ꓪꓴ-ꓢ ꓠꓽ ꓞꓳ ꓐꓳ ꓞꓳ ꓫꓸ ꓬꓲ ꓟꓽ ꓢꓲ ꓕꓲ ꓐꓯ ꓠꓬ ꓕꓲ ꓥꓳ꓾ ꓠꓬꓲꓽ ꓐꓯ ꓠꓬ ꓠꓬꓲꓽ ꓥꓳ꓿ ꓮ ꓡꓲ ꓔꓳꓸ ꓫꓵꓽ ꓞꓳ ꓪꓴꓽ ꓞꓳ ꓟ ꓢꓷꓸ ꓢꓴ ꓟꓽ ꓢꓷꓸ ꓢꓴ ꓮꓽ ꓙꓵ ꓔꓯ ꓥ ꓟꓲ ꓔꓱꓹ ꓔꓱꓹꓼ ꓡꓰ ꓐꓯ ꓟꓴ ꓘꓶꓽ ꓡ ꓟ ꓣꓳ ꓪꓴ-ꓢ ꓥ꓿ ꓖꓳ ꓡꓱ ꓥ ꓟ ꓑꓶꓸ ꓓꓴ ꓠꓬꓲꓸ ꓟꓲ ꓟꓲ ꓠꓯ ꓕꓱ ꓟ ꓗꓪ ꓣꓳ ꓘꓴ ꓜꓲ ꓞꓳ ꓬꓰ ꓔꓬ ꓟ ꓦꓬꓼ ꓠꓬꓲ ꓠꓯꓸꓼ ꓗꓪ ꓠꓬ ꓙꓲˍ ꓟ ꓬꓰ ꓠꓬ ꓕꓱ ꓗꓪ ꓔꓳꓹ ꓢꓴ ꓟꓽ ꓟꓲ ꓙꓳˍ ꓥꓳ꓿ ꓕꓲ ꓡꓰ ꓕꓲ ꓓꓶꓽ ꓪꓴꓽ ꓡ ꓝꓲ ꓐꓯˍ ꓟ ꓑꓶꓸ ꓓꓴ ꓚꓵꓹ ꓕꓽ ꓚꓵꓹ ꓣꓳ ꓕꓲ ꓡꓲꓹ ꓪꓴꓽ ꓡ ꓝꓲ ꓐꓯ ꓕꓯ ꓮ ꓟꓶ ꓣꓳ ꓘꓴ ꓜꓲ ꓞꓳ ꓦꓬꓼ ꓠꓬꓲ ꓗꓪ ꓥ ꓟꓲ ꓦ ꓡꓱ ꓐꓳˍ ꓟ ꓟꓲꓽ ꓬꓰ ꓢꓴ ꓙꓳ ꓐꓯ ꓒꓬꓽ ꓢꓴˍ ꓟꓲ ꓙꓳ ꓠꓲꓹ ꓢꓲꓽ ꓠꓲꓹ ꓞꓰꓻ ꓢꓴˍ ꓟꓲ ꓬꓲ ꓫꓵꓹ ꓙꓵꓽ ꓟ ꓕꓱ ꓡꓱ ꓚꓬꓼ ꓞꓹ ꓟ ꓫꓳꓹ ꓞꓹ ꓟ ꓠꓽ ꓠꓲ ꓶꓼ ꓝꓲꓸ ꓗꓪ ꓢꓲ ꓶꓼ ꓢꓲ ꓠꓲ ꓫꓱꓸ ꓢꓶꓽ ꓔꓯ ꓠꓬ ꓮꓸ ꓔꓳ ꓗꓪ ꓛꓴ ꓫꓪ ꓔꓯ ꓠꓬ ꓪꓴ-ꓢ ꓤ ꓗꓹ ꓦꓲ ꓗꓪ ꓗꓶ ꓕꓱ ꓡꓱ ꓬꓰ ꓓꓴ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓢꓯꓸ ꓔꓬ ꓔ ꓑꓳꓸ ꓣꓳ ꓠꓬ ꓪꓴ-ꓢ ꓔꓯ ꓠꓲꓹ ꓒꓴ ꓡꓰ ꓝꓲ ꓠꓹ ꓟ ꓢꓲ ꓒꓽ ꓠꓲꓹ ꓟ ꓔꓯ ꓟꓽ ꓫꓸ ꓡꓰ ꓠꓹ ꓟ ꓢꓲꓽ ꓫꓬ ꓟ ꓠꓲꓹ ꓟ ꓟꓽ ꓫꓸ ꓡꓰ ꓠꓹ ꓟ ꓓꓳꓽ ꓥ ꓟꓲ ꓐ ꓡ ꓔ ꓑꓳꓸ ꓮꓽ ꓘꓶꓸ ꓢꓯꓼ ꓕꓵꓼ ꓥꓳꓽ ꓬꓯꓼ ꓠꓬ ꓐꓹ ꓐ ꓪꓴ-ꓢ ꓳ ꓥ ꓥꓳꓽ ꓣꓳ ꓮ ꓟꓶ ꓙꓳ ꓕꓲ ꓕꓽ ꓥꓳꓽ ꓢꓲ ꓡꓯ ꓠꓴꓽ ꓥꓪ ꓔꓯ ꓬꓰ ꓙ ꓡꓯ ꓐꓯˍ ꓟ ꓥ꓿ ꓬ-ꓗꓴ 1 ꓕꓱ 15 ꓝꓲꓸ ꓗꓪ ꓐꓯ ꓕꓯ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ ꓐꓯˍ꓿ ꓦꓯꓸ ꓠꓲꓹ ꓙꓵꓽˍ ꓟ ꓠꓬ ꓮꓽ ꓟ ꓔꓯ ꓡꓰ ꓙꓳˍ꓾ ꓧꓪꓽ ꓖꓳ ꓓꓱ ꓢꓯꓸ ꓔꓬ ꓟ ꓑꓶꓸ ꓓꓴ ꓙꓳˍ ꓥꓳ꓿ ꓖꓳ ꓡꓱ ꓥ ꓟꓲ ꓓꓵꓽ ꓙꓽˍ ꓥ ꓟꓲ ꓕꓽ ꓬꓰ ꓓꓳ ꓡ ꓝꓲ꓿ ꓕꓲ ꓧꓪꓸ ꓧꓪ ꓬꓰ ꓓꓳ ꓡ ꓥ ꓟꓲ ꓠꓲꓹ ꓞ ꓓꓵꓽ ꓙꓽ ꓒꓳꓹ ꓬꓲꓼ ꓡ ꓠꓲꓹ ꓞ ꓛꓬ ꓣꓱꓸ ꓝꓴꓲ ꓪꓴꓽ ꓓꓰ ꓡꓰ ꓐꓯˍ ꓟ ꓠꓬ ꓫꓵꓻ ꓘꓶꓽ ꓗꓪ ꓛꓲ ꓟꓽ ꓣꓷꓠꓸ ꓣꓷꓠꓸ ꓫꓵꓻ ꓖꓬ ꓢꓴ ꓣꓳ ꓙꓳ ꓟ ꓠꓽ ꓠꓲ ꓛꓬꓽ ꓟꓵꓽ ꓗꓪ ꓫꓸ ꓙꓵ ꓓꓴ ꓟ ꓓꓰꓽ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓙꓻ ꓡꓯꓽ ꓘꓳ ꓗꓷ ꓟ ꓠꓬ ꓙꓲˍ ꓟ ꓐꓰ ꓟꓽ ꓙꓲˍ ꓟ ꓬꓲ ꓚꓰꓼ ꓐꓰ ꓬꓲ ꓚꓵ ꓟ ꓕꓲ ꓓꓶꓽ ꓕꓱ ꓡꓱ ꓪꓴꓽ ꓡ ꓔꓬ ꓥ꓿ ꓖꓳ ꓡꓱ ꓥ ꓟ ꓑꓶꓸ ꓓꓴ ꓠꓴ ꓡꓲ ꓥꓪ ꓡꓲ ꓬꓲ ꓚꓰꓼ ꓟ ꓟꓲꓽ ꓗꓪ ꓬꓰ ꓔꓬ ꓡ꓿ ꓮ ꓥ ꓠꓽ ꓟꓬꓽ ꓟꓬꓽ ꓬꓰ ꓓꓴ ꓟ ꓠꓽ ꓕꓱ ꓡꓱ ꓗꓲꓸ ꓗ ꓡ ꓗꓸ ꓡꓰ ꓕꓱ ꓡꓱ ꓞꓰꓻ ꓓꓴ ꓟ ꓗꓪ ꓕꓱ ꓡꓱ ꓞꓰꓻ ꓠꓬ ꓐꓯ ꓠꓽ ꓪꓴ-ꓢ ꓕꓲ ꓛꓱꓽˍ ꓟ ꓔꓲ ꓡꓲꓽˍ ꓥ ꓐꓰ ꓠꓴ ꓓꓵꓽ ꓙˍ ꓡ꓿ ꓮ ꓥ ꓠꓲ ꓥ ꓜꓶꓻ ꓠꓯꓸꓼ ꓗꓪ ꓥ ꓠꓲ ꓞꓳ ꓙꓳˍ ꓓꓴ ꓟ ꓠꓽ ꓪꓴ-ꓢ ꓟꓽ ꓠꓲꓹ ꓒꓴˍ ꓟ ꓕꓲ ꓛꓱꓽ ꓗꓪ ꓔꓲ ꓠꓬꓲꓽ ꓠ ꓡꓲꓽˍ ꓥ꓿ ꓬꓲ ꓡꓲꓽ ꓢꓯꓼ ꓥ ꓠꓴ ꓓꓵꓽ ꓙˍ ꓡ꓿ ꓟꓬꓽ ꓠꓬꓲ ꓟ ꓪꓴ-ꓢ ꓕꓲ ꓛꓱꓽ ꓡꓲꓽ ꓝꓲ ꓕꓲ ꓛꓱꓽ ꓟ ꓠꓬꓲ ꓑꓶꓽ ꓓꓯ ꓝꓲ ꓪꓴꓸ ꓟ ꓠꓬ ꓪꓴ-ꓢ ꓤ ꓠꓱ ꓒꓬꓱꓼ ꓡ꓿ ꓕꓲ ꓓꓶꓽ ꓕꓲ ꓓꓶꓽ ꓙꓲ ꓔꓬ ꓥꓳ ꓐꓯ ꓖꓶ ꓠꓲ ꓪꓴ-ꓢ ꓠꓲ ꓥ ꓟꓽ ꓐꓯ ꓡ꓿ ꓖꓳ ꓡꓱ ꓥ ꓟ ꓑꓶꓸ ꓓꓴ ꓢꓯꓼ ꓖꓶ ꓡꓯꓽ ꓘꓳˍ ꓟ ꓕꓲ ꓛꓳꓺ ꓪꓴꓽ ꓡ ꓝꓲ ꓐꓯˍ ꓟ ꓗꓪ ꓣꓳ ꓠꓬ ꓟꓽ ꓙꓲˍ ꓟ ꓕꓲ ꓛꓱꓽ ꓗꓪ ꓕꓽ ꓪꓴꓽ ꓡ ꓝꓲ꓾ ꓪꓴ-ꓢ ꓠꓱꓽˍ ꓟ ꓠꓯꓸꓼ ꓗꓪ ꓪꓴ-ꓢ ꓘꓳ ꓣꓴ ꓓꓻˍ ꓟ ꓠꓯꓸꓼ ꓗꓪ ꓪꓴꓽ ꓡ ꓝꓲ ꓡꓯ ꓐꓯ ꓢꓲ ꓠꓲ ꓢꓯꓼ ꓖꓶ ꓡꓯꓽ ꓘꓳˍ ꓟ ꓟꓸ ꓟꓲ ꓕꓱ ꓗꓪ ꓛꓲ ꓥ ꓪ꓿ ꓟꓸ ꓟꓲ ꓟꓽ ꓟꓲ ꓡꓰ ꓠꓹ ꓟ ꓕꓱ ꓗꓪ ꓚꓳꓹ ꓪꓽ ꓘꓴˍ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓫꓸ ꓟꓴ꓿ ꓟꓲ ꓠꓯ ꓡꓳꓹ ꓬꓰˍ ꓟ ꓦꓬꓼ ꓠꓬꓲ ꓗꓪ ꓛꓲ ꓬꓲ ꓪꓴꓸ ꓔꓴˍ ꓕꓲ ꓠꓬꓲ ꓗꓪ ꓐꓰ ꓟꓲ ꓠꓯ ꓡꓳꓹ ꓬꓰˍ ꓟ ꓦꓬꓼ ꓠꓬꓲ ꓗꓪ ꓛꓲ ꓠꓬ ꓫꓪ ꓥ ꓟꓲ ꓪꓴꓽ ꓡ ꓔꓬ꓾ ꓫꓱꓸ ꓢꓶꓽˍ ꓟꓲ ꓪꓴꓽ ꓡ ꓔꓬ ꓐꓷ꓿ ꓖꓳ ꓡꓱ ꓠꓬꓲ ꓥꓪ ꓠꓴꓽ ꓗꓳꓸ ꓡꓳ ꓗꓪ ꓥ ꓟꓲ ꓐꓱ ꓓꓴ ꓒꓯꓽ ꓓꓴ ꓕꓱ ꓡꓱ ꓙꓳ ꓡ ꓟ ꓑꓶꓸ ꓓꓴ ꓥꓪ ꓠꓴꓽ ꓠꓬ ꓠꓴ ꓕꓲ ꓛꓱꓽ ꓗꓪ ꓐꓱ ꓬꓯꓼ ꓡꓰ ꓠꓹ ꓟ ꓮ ꓕꓯ ꓟꓲ ꓠꓲꓹ ꓟ ꓧꓪꓸ ꓛꓲ ꓐ ꓡ ꓝꓲ꓿ ꓛꓬꓼ ꓟꓵꓽ ꓮꓸ ꓔꓳꓸ ꓕꓲ ꓛꓱꓽ ꓗꓪ ꓟꓽ ꓐꓱ ꓬꓯꓼ ꓠꓹ ꓟ ꓮ ꓕꓯ ꓟꓲ ꓥꓪ ꓠꓴꓽ ꓠꓲꓹ ꓡꓶꓸ ꓢꓲꓽ ꓡꓶꓸ ꓐ ꓡ ꓝꓲ꓿ ꓟꓸ ꓟꓲ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿